ꓣꓳ ꓟꓲ ꓟꓲ ꓟꓶꓽ ꓘꓶꓽ ꓝꓲꓸ ꓗꓪ ꓣꓳ ꓢꓯꓼ ꓖꓶ ꓠꓲꓹ ꓫꓸ ꓠꓴ ꓟ ꓟꓸ ꓟꓲ ꓬꓲ ꓕꓲ ꓟꓴ ꓠꓽ ꓠꓲ ꓥꓳ ꓡꓰ ꓛꓳꓽ ꓒꓯꓹ ꓐꓯ ꓓꓴ ꓟ ꓬꓲ ꓕꓲ ꓟꓴ ꓗꓪ ꓐꓰ ꓣꓳ ꓕꓲ ꓡꓬ ꓢꓳ ꓙꓰ ꓓꓴ ꓬꓲ ꓡꓯ ꓥꓳ ꓡꓰ꓿ ꓟꓴꓽ ꓖꓪ ꓕꓳ ꓶ 119 ꓕꓱ 63 ꓝꓲ꓾ ꓟꓴꓽ ꓖꓪ ꓕꓳ ꓶ 119 ꓕꓱ 63 ꓝꓲ ꓗꓪ ꓥꓪ ꓠꓬ ꓠꓴ ꓔꓯ ꓛꓳ ꓒꓴꓽ ꓢꓴˍ ꓐꓰ ꓠꓴ ꓙꓲ ꓚꓱꓹ ꓔꓯ ꓛꓳ ꓒꓴꓽ ꓢꓴˍ ꓐꓰ ꓛꓳꓽ ꓒꓯꓹ ꓥ ꓡꓳ ꓐꓯˍ ꓥꓳ ꓡꓰ꓿ ꓝꓮꓲ ꓕꓲ ꓧꓪ ꓵˍ ꓠꓲ ꓥꓪ ꓠꓬ ꓠꓴ ꓔꓯ ꓛꓳ ꓒꓴꓽ ꓢꓴˍ ꓐꓰ ꓠꓴ ꓙꓲ ꓚꓱꓹ ꓔꓯ ꓛꓳ ꓒꓴꓽ ꓢꓴ ꓐꓴ ꓛꓳꓽ ꓒꓯꓹ ꓥ ꓡꓳ꓿ ꓛꓳꓽ ꓒꓯꓹ ꓥ ꓡꓳ ꓐꓯˍ ꓥ ꓥꓳ ꓡꓰ ꓣꓳ꓿ ꓛꓳꓽ ꓒꓯꓹ ꓐꓯ ꓠꓴ ꓟ ꓔꓯ ꓣꓳ ꓓꓴꓽ ꓙꓽ ꓠꓬꓲ ꓡ ꓕꓯ ꓮꓽ ꓟꓯꓹ ꓖꓲ ꓙꓳˍ ꓥꓳ ꓡꓰ꓿ ꓛꓳꓽ ꓒꓯꓹ ꓐꓯ ꓕꓽ ꓠꓽ ꓠꓲ ꓣꓳ ꓮ ꓟꓶ ꓔꓲ ꓑꓹ ꓔꓲ ꓗꓪ ꓠꓬꓲ ꓔ ꓠꓬꓹ ꓠꓬꓹ ꓠꓴ ꓟ ꓥꓳ ꓡꓰ꓿ ꓠꓬꓲ ꓔ ꓠꓬꓹ ꓟ ꓣꓳ ꓒ ꓕꓲ ꓗꓪ ꓠꓬꓹ ꓠꓬꓹ ꓢꓴ ꓮꓽ ꓙꓵ ꓠꓽ ꓠꓲ ꓣꓳ ꓛꓳꓽ ꓒꓯꓹ ꓥ ꓥꓳ ꓡꓰ꓿ ꓛꓳꓽ ꓒꓯꓹ ꓕꓲ ꓐꓱ ꓟ ꓠꓽ ꓠꓲ ꓣꓳ ꓙꓳˍ ꓕꓯ ꓢꓲ ꓡꓰ ꓔ ꓠꓴ ꓟ ꓛꓳꓽ ꓒꓯꓹ ꓙꓳˍ ꓥ꓿ ꓛꓳꓽ ꓒꓯꓹ ꓕꓲ ꓐꓱ ꓟ ꓠꓽ ꓠꓲ ꓣꓳ ꓖꓴ ꓜꓽ ꓡ ꓢꓲ ꓠꓲ ꓕꓲ ꓓꓶꓽ ꓜꓽ ꓔ ꓡꓳ ꓫꓵꓽ ꓜꓽ ꓚꓱꓹ ꓗꓪ ꓡꓰ ꓓꓴꓽ ꓙꓳ ꓣꓳ ꓛꓳꓽ ꓒꓯꓹ ꓙꓳˍ ꓥ꓿ ꓕꓲ ꓐꓱ ꓠꓽ ꓠꓲ ꓥꓳ ꓡꓰ ꓣꓳ ꓔꓯ ꓔꓲ ꓑꓹ ꓮꓽ ꓔꓳ ꓪꓽ ꓗꓷ ꓡ ꓥꓳ ꓡꓰ꓿ ꓬꓲ ꓙꓲ ꓙꓳ ꓡ ꓕꓯ ꓡꓰ ꓮꓽ ꓔꓳ ꓪꓽ ꓗꓷ ꓡ ꓢꓲ ꓠꓲ ꓕꓲ ꓝꓲꓸ ꓗꓷ ꓐꓯ ꓕꓽ ꓣꓳ ꓗꓸ ꓠꓯꓸ ꓟꓽ ꓪꓽ ꓡꓳ ꓛꓳꓽ ꓒꓯꓹ ꓙꓳˍ ꓥ꓿ ꓛꓳꓽ ꓒꓯꓹ ꓕꓲ ꓐꓱ ꓟ ꓠꓽ ꓠꓲ ꓥꓳ ꓡꓰ ꓣꓳ ꓔꓯ ꓮꓽ ꓘꓶꓸ ꓠꓲꓹ ꓠꓴ ꓫꓱꓸ ꓤ ꓗꓴꓸ ꓢꓲ ꓠꓲ ꓥꓳ ꓡꓰ ꓮ ꓕꓯ ꓟꓲ ꓣꓳ ꓔꓯ ꓒ ꓕꓲ ꓗꓪ ꓔꓬ ꓢꓲ ꓠꓲꓹ ꓟ ꓗꓴꓸ ꓖꓶ ꓢꓴ ꓢꓯꓼ ꓖꓶ ꓢꓴ ꓥꓳ ꓡꓰ ꓛꓳꓽ ꓒꓯꓹ ꓚꓵ ꓪꓴꓸ ꓡꓰ ꓙꓳˍ ꓢꓲ ꓥ ꓥꓳ ꓡꓰ꓿ ꓕꓲ ꓐꓱ ꓛꓳꓽ ꓒꓯꓹ ꓠꓽ ꓠꓲ ꓥꓳ ꓡꓰ ꓣꓳ ꓟꓶ ꓙꓬ ꓐꓯ ꓕꓽ ꓠꓽ ꓮꓽ ꓘꓶꓸ ꓙꓲˍ ꓪ ꓡꓰ ꓣꓳ ꓔꓯ ꓮꓽ ꓘꓶꓸ ꓫꓸ ꓪ ꓕꓱ ꓡ ꓕꓲ ꓡꓰ ꓖꓳ ꓡꓱ ꓐꓯ ꓢꓲ ꓗꓹ ꓗꓹ ꓛꓲ ꓛꓲ ꓕꓱ ꓡ ꓐꓯ ꓖꓶ ꓣꓳ ꓗꓷ ꓠꓲ ꓢ ꓛꓲ ꓕꓯ ꓣꓳ ꓔꓯ ꓟꓽ ꓙꓲˍ ꓟ ꓓꓳꓽ ꓚ ꓢꓴ ꓛꓳꓽ ꓒꓯꓹ ꓖꓶ ꓙꓳˍ ꓥ ꓥꓳ ꓡꓰ꓿ ꓛꓳꓽ ꓒꓯꓹ ꓕꓲ ꓐꓱ ꓐꓯ ꓕꓽ ꓠꓽ ꓠꓲ ꓮ ꓡꓲ ꓐꓯ ꓔ ꓔ ꓮ ꓡꓲ ꓮ ꓡꓯ ꓣꓳ ꓟꓳꓻ ꓕꓽ ꓠꓬ ꓢꓶ ꓠꓬ ꓟꓳꓻ ꓟ ꓗꓪ ꓕꓽ ꓠꓲ ꓠꓯ ꓥꓳ ꓡꓰ ꓮꓽ ꓘꓶꓸ ꓙꓲˍ ꓪ ꓡꓰ ꓪꓴꓸ ꓡꓰ ꓬꓰ ꓗꓷ ꓡ ꓢꓲ ꓠꓲ ꓮꓽ ꓑ ꓗꓷ ꓢ ꓛꓲ ꓐꓯ ꓕꓽ ꓠꓽ ꓠꓲ ꓬꓲ ꓚꓲ ꓛꓬ ꓖꓶ ꓠꓲ ꓥꓳ ꓡꓰ ꓬꓲ ꓔꓱꓹ ꓔꓱꓹ ꓖꓶ ꓠꓲ ꓟꓽ ꓙꓵꓹ ꓫꓵꓽ ꓥꓳ ꓡꓰ ꓪꓴꓸ ꓡꓰ ꓟꓽ ꓙꓲˍ ꓟ ꓗꓪ ꓡꓰ ꓪꓴꓸ ꓡꓰ ꓬꓰ ꓣꓳ ꓫꓵꓽ ꓖꓶ ꓛꓳꓽ ꓒꓯꓹ ꓙꓳˍ ꓥ ꓥꓳ ꓡꓰ꓿ ꓛꓳꓽ ꓒꓯꓹ ꓐꓰ ꓡ ꓕꓽ ꓠꓲ ꓮꓽ ꓟꓯꓹ ꓖꓲ ꓙꓳˍ ꓧꓪ ꓔ ꓣꓳ ꓔꓯ ꓛꓳꓽ ꓒꓯꓹ ꓛꓳꓽ ꓒꓯꓹ ꓚꓵ ꓠꓽ ꓠꓲ ꓠꓯ ꓥꓳ ꓡꓰ ꓣꓳ ꓔꓯ ꓠꓲꓹ ꓠꓴ ꓢꓲ ꓠꓬꓲ ꓣꓳ ꓒ ꓕꓲ ꓗꓪ ꓔꓬ ꓢꓲ ꓣꓳ ꓔꓯ ꓫꓱꓸ ꓤ ꓢꓴ ꓣꓳ ꓔꓯ ꓠꓲꓹ ꓙ ꓟꓬ ꓗꓳ ꓢꓴ ꓣꓳ ꓮꓸ ꓫꓵ ꓗꓷ ꓡꓰ ꓥ ꓟꓲ ꓣꓳ ꓮ ꓡꓲ ꓔ ꓥ ꓟꓲ ꓥꓳ ꓡꓰ ꓣꓳ ꓠ ꓡ ꓕꓯ ꓥ ꓟꓲ ꓠꓻ ꓤ ꓒꓯꓽ ꓤ ꓙꓳ ꓡ ꓕꓽ ꓥ ꓶ ꓟꓲ ꓥꓳ ꓡꓰ ꓣꓳ ꓒ ꓕꓲ ꓗꓪ ꓔꓬ ꓢꓲ ꓣꓳ ꓔꓯ ꓠꓲꓹ ꓗꓳ ꓖꓴ ꓢꓴ ꓥꓳ ꓡꓰ ꓣꓳ ꓒ ꓕꓲ ꓗꓪ ꓔꓬ ꓢꓲ ꓣꓳ ꓔꓯ ꓢꓯꓼ ꓖꓶ ꓢꓴ ꓠꓽ ꓠꓲ ꓛꓳꓽ ꓒꓯꓹ ꓚꓵ ꓥ ꓥꓳ ꓡꓰ꓿ ꓛꓳꓽ ꓒꓯꓹ ꓣꓳ ꓔꓯ ꓗꓶꓸ ꓢꓴ ꓛꓳꓽ ꓒꓯꓹ ꓟꓽ ꓥ ꓠꓬ ꓥꓳ ꓡꓰ ꓣꓳ ꓔꓯ ꓕꓲ ꓗ ꓗ ꓧꓳꓽ ꓪꓴꓸ ꓖꓰ ꓢꓴ ꓛꓳꓽ ꓒꓯꓹ ꓠꓽ ꓠꓲ ꓥꓳ ꓡꓰ ꓣꓳ ꓔꓯ ꓠꓲꓹ ꓠꓴ ꓟ ꓛꓳꓽ ꓒꓯꓹ ꓟꓽ ꓥ꓿ ꓕꓲ ꓔꓶ ꓔꓯ ꓠꓽ ꓠꓲ ꓥꓳ ꓡꓰ ꓣꓳ ꓔꓯ ꓛꓳꓽ ꓒꓯꓹ ꓚꓵ ꓐꓯ ꓢꓲ ꓠꓲ ꓟꓽ ꓒ ꓥꓳ ꓡꓰ ꓔ ꓕꓱ ꓟꓴꓽ ꓖꓪ ꓕꓳ ꓶ ꓗꓪ ꓠꓽ ꓠꓲ ꓣꓳ ꓔꓯ ꓮ ꓡꓲ ꓐꓯ ꓦ ꓥ ꓐꓯ ꓕꓽ ꓠꓽ ꓠꓲ ꓮ ꓟꓶ ꓐꓯ ꓦ ꓟ ꓠꓽ ꓠꓲ ꓥꓪ ꓠꓬ ꓠꓴ ꓔꓯ ꓛꓳ ꓒꓴꓽ ꓢꓴˍ ꓐꓰ ꓠꓴ ꓙꓲ ꓚꓱꓹ ꓔꓯ ꓛꓳ ꓒꓴꓽ ꓢꓴ ꓐꓴ ꓛꓳ ꓒꓯꓹ ꓥ ꓡꓳ ꓐꓯˍ ꓥ ꓡꓰ꓿ ꓛꓳ ꓒꓯꓹ ꓕꓱ ꓟ ꓗꓪ ꓣꓳ ꓓꓵꓽ ꓙꓽ ꓠꓬꓲ ꓕꓽ ꓠꓽ ꓠꓲ ꓣꓳ ꓦ ꓡꓱ ꓢꓴ ꓛꓳ ꓒꓯꓹ ꓔꓯ ꓐꓯˍ ꓥ ꓥ ꓡꓰ꓿ ꓪꓴ-ꓢ ꓬꓲ ꓔꓯ ꓙꓳ ꓒꓴꓽ ꓗꓪ ꓟ ꓪꓴ-ꓢ ꓬꓲ ꓙꓲ ꓚꓱꓹ ꓔꓯ ꓛꓳ ꓒꓴꓽ ꓗꓪ ꓟ ꓛꓳ ꓒꓯꓹ ꓔꓯ ꓠꓬ ꓥꓪ ꓛꓳ ꓒꓯꓹ ꓥ ꓡꓳ ꓐꓯ ꓢꓲ ꓠꓬꓲ ꓟꓴꓽ ꓖꓪ ꓕꓳ ꓟ ꓗꓪ ꓪ ꓔꓲ ꓓ ꓪꓴꓽ ꓡꓰ ꓐꓳ ꓦ ꓥ ꓥ ꓡꓰ꓿ ꓣꓳ ꓛꓳ ꓒꓯꓹ ꓗꓪ ꓛꓳ ꓠꓬ ꓕꓯ ꓛꓳ ꓒꓯꓹ ꓥ ꓐꓯ ꓕꓯ ꓠꓬ ꓥ ꓡꓰ ꓮ ꓡꓲ ꓫꓵꓽ ꓗꓪ ꓐꓯ ꓐꓯ ꓕꓽ ꓠꓽ ꓠꓲ ꓣꓳ ꓛꓳ ꓒꓯꓹ ꓠꓲꓹ ꓠꓴ ꓛꓳ ꓒꓯꓹ ꓛꓳ ꓒꓯꓹ ꓚꓵ ꓐꓯ ꓕꓯ ꓠꓽ ꓠꓲ ꓣꓳ ꓐꓰ ꓮ ꓡꓯ ꓐ ꓒꓳꓹ ꓔꓳꓹ ꓡꓯꓽ ꓘꓳ ꓟ ꓛꓳ ꓒꓯꓹ ꓟꓽ ꓥ ꓥ ꓡꓰ ꓣꓳ ꓐꓰ ꓠꓲꓹ ꓜꓳ ꓡꓯꓽ ꓘꓳ ꓟ ꓛꓳ ꓒꓯꓹ ꓟꓽ ꓥ꓿ ꓣꓳ ꓐꓰ ꓪꓳꓼ ꓕꓲ ꓡꓬ ꓪꓽ ꓡꓯꓽ ꓘꓳ ꓣꓳ ꓔꓯ ꓠꓲꓹ ꓠꓴ ꓗꓴ ꓣꓳ ꓐꓰ ꓒ ꓕꓲ ꓗꓪ ꓔꓬ ꓢꓲ ꓠꓬꓲ ꓣꓳ ꓔꓯ ꓠꓲꓹ ꓗꓴ ꓗꓴ ꓟ ꓛꓳ ꓒꓯꓹ ꓔ ꓠꓽ ꓠꓲ ꓣꓳ ꓛꓳ ꓒꓯꓹ ꓚꓵ ꓢꓲ ꓐꓯ ꓥ ꓥ ꓡꓰ ꓟꓴꓽ ꓖꓪ ꓕꓳ ꓗꓪ ꓥ ꓟꓲ ꓣꓳ ꓔꓯ ꓐꓯ ꓔ ꓟ ꓠꓬ ꓥ ꓡꓰ ꓪꓴ-ꓢ ꓔꓯ ꓙꓳ ꓒꓴꓽ ꓗꓪ ꓟ ꓬꓲ ꓔꓯ ꓙꓵꓻ ꓚꓱꓹ ꓬꓲ ꓙꓵꓻ ꓚꓱꓹ ꓔꓯ ꓒꓴꓽ ꓛꓴ ꓗꓪ ꓟ ꓔꓯ ꓠꓽ ꓠꓲ ꓛꓳ ꓒꓯꓹ ꓘꓴˍ ꓥ ꓐꓯ ꓢꓲ ꓐꓯ ꓕꓲ ꓖ ꓕꓲ ꓧꓪ ꓠꓬ ꓥ ꓡꓰ ꓣꓳ ꓠꓽ ꓠꓲ ꓟꓲꓽ ꓬꓰ ꓢꓴˍ ꓡꓰ ꓥ ꓟ ꓑꓶꓸ ꓓꓴ ꓠꓲ ꓣꓳ ꓦꓲ ꓒ ꓕꓲ ꓗꓪ ꓕꓲ ꓖ ꓕꓲ ꓧꓪ ꓕꓽ ꓠꓲ ꓠꓯ ꓥ ꓡꓰ ꓛꓳ ꓒꓯꓹ ꓛꓳ ꓤ ꓮꓽ ꓘꓶꓸ ꓢꓴ ꓔꓴ ꓡ ꓟꓽ ꓥ ꓕꓽ ꓠꓲ ꓣꓳ ꓠꓽ ꓟꓲꓽ ꓬꓰ ꓳ ꓧꓶ ꓢꓲ ꓠꓲ ꓳ ꓧꓶ ꓡꓰ ꓟꓽ ꓓꓳ ꓠꓽ ꓟꓴ ꓢꓴˍ ꓐꓯ ꓢꓲ ꓠꓲ ꓥ ꓡꓰ ꓬꓲ ꓔ ꓖꓴ ꓗꓪ ꓬꓲ ꓟꓶ ꓓꓴ ꓬꓰ ꓠꓬ ꓥ ꓟꓲ ꓒ ꓕꓲ ꓒ ꓠꓶ ꓟ ꓗꓪ ꓞꓳ ꓤ ꓠꓲ ꓢꓴ ꓔꓴ ꓡ ꓖꓳ ꓡꓱ ꓕꓲ ꓡꓰ ꓐꓰ ꓞꓳ ꓙꓲ ꓒꓳꓽ ꓓꓳ ꓗꓹ ꓙꓳ ꓟꓽ ꓦ ꓡꓱ ꓢꓴ ꓗꓷ ꓠꓯꓸ ꓠꓬꓲ ꓐꓯ ꓕꓽ ꓠꓽ ꓠꓲ ꓥ ꓡꓰ ꓙꓲ ꓒꓳꓽ ꓓꓳ ꓗꓹ ꓗꓹ ꓛꓲ ꓗꓹ ꓪ ꓡ ꓪ ꓡ ꓠꓬꓲ ꓣꓳ ꓢ ꓣꓳ ꓠꓬꓲ ꓪ ꓡꓰ ꓞꓲ ꓣꓳ ꓠꓬꓲ ꓪ ꓡꓰ ꓗꓹ ꓡ ꓟ ꓕꓲ ꓙꓵꓹ ꓕꓽ ꓠꓽ ꓣꓳ ꓮꓽ ꓘꓶꓸ ꓠꓲꓹ ꓟ ꓩꓴ ꓡ ꓥ ꓡꓰ ꓦ ꓡꓱ ꓢꓴ ꓐꓯ ꓡꓰ ꓠꓲ ꓟꓽ ꓦ ꓡꓱ ꓢꓴ ꓐꓯ ꓡꓰ ꓠꓲ ꓮ ꓡꓲ ꓐꓯ ꓠꓹ ꓔ ꓣꓳ ꓠꓲꓹ ꓟ ꓮꓽ ꓘꓶꓸ ꓩꓴ ꓗꓴ ꓠꓽ ꓠꓲ ꓣꓳ ꓮꓽ ꓘꓶꓸ ꓠꓲꓹ ꓢꓲꓽ ꓡ ꓥ ꓡꓰ ꓮ ꓠꓯ ꓕꓲ ꓜꓴ ꓟ ꓫꓵꓻ ꓔꓳ ꓬꓰ ꓛꓲ ꓥ ꓡꓰ ꓕꓲ ꓜꓴ ꓟ ꓕꓲ ꓡꓲ ꓔ ꓐꓯ ꓢꓲ ꓠꓲ ꓣꓳ ꓗꓹ ꓫꓵ ꓩꓴ ꓢꓲ ꓠꓲ ꓠꓯ ꓥ ꓡꓰ ꓮ ꓠꓯ ꓛꓳ ꓒꓯꓹ ꓕꓲ ꓜꓴ ꓟ ꓔꓯ ꓠꓲꓹ ꓜꓳ ꓠꓲ ꓐꓯ ꓢꓲ ꓠꓲ ꓣꓳ ꓖꓶ ꓠꓲ ꓗꓹ ꓫꓵ ꓠꓲ ꓪꓽ ꓪ ꓣꓳ ꓔꓱꓹ ꓔꓱꓹ ꓣꓳ ꓦꓲ ꓘꓴ ꓣꓳ ꓗꓳ ꓟ ꓗꓪ ꓕꓱ ꓠꓬ ꓐꓯ ꓖꓶ ꓠꓲ ꓥ ꓡꓰ ꓣꓳ ꓖꓰ ꓢꓲ ꓠꓲ ꓬꓲ ꓪꓽ ꓔꓯ ꓕꓱ ꓠꓯ ꓕꓱ ꓬꓲ ꓟꓽ ꓠ ꓥ ꓡꓰ ꓣꓳ ꓖꓰ ꓢꓲ ꓠꓲ ꓬꓲ ꓪꓽ ꓔꓯ ꓗꓹ ꓫꓵ ꓢꓲ ꓠꓲ ꓠꓴ ꓪꓽ ꓜꓴ ꓟ ꓬꓲ ꓔ ꓟ ꓗꓴ ꓔꓯ ꓬꓲ ꓟꓶ ꓓꓳ ꓐꓯ ꓢꓲ ꓠꓲ ꓣꓳ ꓐꓯ ꓟꓽ ꓠ ꓥ ꓡꓰ ꓠꓴ ꓪꓽ ꓜꓴ ꓟ ꓟꓽ ꓪꓴꓸ ꓠꓬꓹ ꓐꓳ ꓥ ꓬꓲ ꓟꓶ ꓟꓴ ꓢꓯꓸ ꓐꓯ ꓟꓽ ꓠ ꓬꓲ ꓔ ꓢꓴ ꓬꓲ ꓗꓪ ꓔꓱꓹ ꓔꓱꓹ ꓬꓲ ꓪꓽ ꓬꓲ ꓠꓬꓹ ꓠꓴ ꓟꓲ ꓟ ꓔꓯ ꓣꓳ ꓗꓹ ꓟꓽ ꓠ ꓖꓳ ꓡꓱ ꓥ ꓟꓲ ꓥ ꓡꓰ ꓣꓳ ꓔꓯ ꓠꓲꓹ ꓗꓴ ꓖꓴ ꓢꓴ ꓣꓳ ꓔꓯ ꓗꓹ ꓖꓴ ꓢꓴ ꓣꓳ ꓔꓯ ꓠꓲꓹ ꓙ ꓟꓬ ꓗꓴ ꓖꓴ ꓢꓴ ꓠꓽ ꓠꓲ ꓥ ꓪꓴ-ꓢ ꓠꓽ ꓠꓲ ꓣꓳ ꓐꓱ ꓮꓽ ꓘꓶꓸ ꓙꓲˍ ꓟ ꓛꓳ ꓒꓯꓹ ꓥ ꓥ ꓡꓰ ꓔ ꓣꓳ ꓛꓳ ꓒꓯꓹ ꓐꓯ ꓕꓽ ꓠꓽ ꓠꓲ ꓥ ꓡꓰ ꓣꓳ ꓔꓯ ꓒꓳꓹ ꓔꓳˍ ꓟ ꓛꓳꓽ ꓒꓯꓹ꓾ ꓣꓳ ꓔꓯ ꓠꓲꓹ ꓜꓳˍ ꓟ ꓛꓳꓽ ꓒꓯꓹ ꓙꓳ ꓦ ꓠꓴ ꓟ ꓔꓯ ꓢ ꓠꓽ ꓠꓲ ꓣꓳ ꓙꓲˍ ꓟ ꓛꓳꓽ ꓒꓯꓹ ꓙꓳ ꓦ ꓠꓴ ꓪ ꓜꓲ ꓣꓳ ꓐꓱ ꓙꓲˍ ꓥ ꓥ ꓡꓰ꓿ ꓙꓲˍ ꓟ ꓛꓳꓽ ꓒꓯꓹ ꓠꓽ ꓠꓲ ꓣꓳ ꓠꓲꓹ ꓫꓸ ꓟꓯ ꓫꓸ ꓓꓴ ꓔꓳꓹ ꓜꓳꓽ ꓡ ꓕꓽ ꓣꓳ ꓔꓯ ꓬꓲꓻ ꓙ ꓢꓴ ꓛꓳꓽ ꓒꓯꓹ ꓥ꓿ ꓣꓳ ꓠꓲ ꓣꓳ ꓔꓯ ꓥ ꓡꓰ ꓢ ꓔꓴ ꓐꓯ ꓠꓽ ꓔ ꓠꓯ ꓥ ꓡꓰ ꓣꓳ ꓔꓯ ꓔꓶ ꓤꓲ ꓞꓳ ꓤ ꓥ ꓡꓰ ꓣꓳ ꓮꓽ ꓘꓶꓸ ꓠꓲꓹ ꓜꓳˍ ꓢꓴ ꓟ ꓞꓳ ꓤ ꓔꓶ ꓗꓸ ꓠꓯ ꓣꓳ ꓪꓽ ꓛꓳꓽ ꓒꓯꓹ ꓬꓲ ꓦ ꓥ ꓟ ꓕꓽ ꓠꓽ ꓠꓲ ꓒꓲ ꓠꓬ ꓛꓳꓽ ꓧꓪ ꓡꓰ ꓠꓲ ꓥ ꓡꓰ ꓠꓬ ꓞꓳ ꓠꓬ ꓙꓲ ꓠꓬ ꓙꓲ ꓛꓳꓽ ꓠꓬ ꓕꓽ ꓖꓲ ꓡ ꓥ ꓡꓰ꓿ ꓪꓴꓸ ꓡꓰ ꓔ ꓠꓴ ꓠꓲ ꓛꓳꓽ ꓒꓯꓹ ꓐꓯ ꓠꓴ ꓟ ꓠꓽ ꓠꓲ ꓮꓽ ꓘꓶꓸ ꓣꓳ ꓚꓲ ꓥ ꓥ ꓡꓰ꓿ ꓣꓳ ꓔꓴ ꓗꓪ ꓣꓳ ꓟꓸ ꓟꓲ ꓗꓪ ꓛꓳꓽ ꓡ ꓕꓽ ꓠꓽ ꓠꓲ ꓮꓽ ꓘꓶꓸ ꓛꓳꓽ ꓒꓯꓹ ꓚꓵ ꓥ ꓡꓰ꓾ ꓛꓳꓽ ꓒꓯꓹ ꓚꓵ ꓟ ꓣꓳ ꓟꓸ ꓟꓲ ꓘꓴꓽ ꓗꓪ ꓗꓷ ꓠꓲ ꓮꓽ ꓟꓯꓹ ꓣꓳ ꓐꓳ ꓦ ꓥ ꓡꓰ꓾ ꓔꓯ ꓢꓳ ꓓꓴ ꓮꓽ ꓟꓯꓹ ꓣꓳ ꓙꓳ꓿ ꓬꓲ ꓪꓴꓸ ꓕꓲ ꓣꓳ ꓕꓽ ꓠꓽ ꓠꓲ ꓮ ꓡꓲ ꓟ ꓥ ꓐꓯ ꓕꓽ ꓠꓽ ꓠꓲ ꓮ-ꓐ-ꓡ-ꓦ ꓥ ꓡꓰ꓿ ꓮ-ꓐ-ꓡ-ꓦ ꓠꓽ ꓠꓲ ꓢꓲ ꓒꓽ ꓬꓰ-ꓢꓴ ꓐꓰ ꓙꓲˍ ꓟ ꓛꓳꓽ ꓒꓯꓹ ꓥ ꓐꓯ ꓢꓲ ꓠꓲ ꓣꓳ ꓟꓸ ꓟꓲ ꓗꓪ ꓐꓳ ꓦ ꓥ ꓥ ꓡꓰ꓿ ꓠꓬꓲꓽ ꓣꓳ ꓕꓲ ꓣꓳ ꓟ ꓠꓽ ꓠꓲ ꓮ ꓡꓲ ꓟ ꓥ ꓐꓯ ꓕꓽ ꓠꓽ ꓠꓲ ꓓ-ꓪꓴ ꓐꓰ ꓬꓳ-ꓠ-ꓔ ꓥ ꓡꓰ꓿ ꓓ-ꓪꓴ ꓐꓰ ꓬꓳ-ꓠ-ꓔ ꓠꓽ ꓠꓲ ꓛꓳꓽ ꓒꓯꓹ ꓚꓵ ꓥ ꓐꓯ ꓥ ꓥ ꓡꓰ꓿ 1 ꓢ-ꓟꓴ-ꓬꓲ ꓕꓳ ꓶ ꓠꓯꓸ ꓘꓴ ꓗꓪ ꓠꓽ ꓠꓲ ꓓ-ꓪꓴ ꓐꓰ ꓬꓳ-ꓠ-ꓔ ꓠꓽ ꓠꓲ ꓬꓲ ꓗꓳꓸ ꓡ ꓟ ꓬꓲ ꓜꓶꓻ ꓟ ꓗꓪ ꓠꓽ ꓠꓲ ꓣꓳ ꓟꓽ ꓐꓯ ꓠꓬꓲ ꓥ ꓡꓰ꓿ ꓓ-ꓪꓴ ꓠꓽ ꓠꓲ ꓮ ꓣꓳ ꓡꓳꓸ ꓢꓴ ꓥ ꓮ ꓡꓲ ꓟ ꓢꓲ ꓥ ꓡꓰ ꓣꓳ ꓤ ꓠꓱ ꓤ ꓤ ꓔꓶ ꓢꓲ ꓥ꓿ ꓬꓳ-ꓠ-ꓔ ꓠꓽ ꓠꓲ ꓪ ꓔꓲ ꓢꓳ-ꓡꓳ ꓬꓲ ꓤ ꓥ ꓥ ꓡꓰ꓿ ꓪ ꓔꓲ ꓢꓳ-ꓡꓳ ꓫꓵꓻ ꓗꓸ ꓠꓯꓸ ꓕꓽ ꓠꓽ ꓠꓲ ꓬꓳ-ꓠ-ꓔ ꓠꓽ ꓠꓲ ꓪ ꓔꓲ ꓓꓯ ꓓꓴ ꓕꓲ ꓞꓹ ꓟ ꓗꓪ ꓬꓲ ꓙꓵꓽ ꓪ ꓪꓴꓸ ꓠꓬꓹ ꓙꓳˍ ꓥ꓿ ꓖꓳ ꓡꓱ ꓥ ꓟꓲ ꓥ ꓡꓰ ꓬꓲ ꓠꓽ ꓠꓲ ꓪ ꓔꓲ ꓓ-ꓪꓴ ꓗꓸ ꓠꓯꓸ ꓘꓶꓽ ꓫꓵꓽ ꓬꓰ ꓢꓲ ꓠꓲ ꓠꓲꓹ ꓠꓴ ꓛꓳꓽ ꓒꓯꓹ ꓚꓵ ꓬꓰ ꓦ ꓢꓲ ꓠꓲ ꓥ ꓡꓰ ꓮ ꓡꓲ ꓐꓯˍ ꓐꓯ ꓕꓯ ꓠꓽ ꓠꓲ ꓓ-ꓪꓴ ꓠꓲꓹ ꓫꓸ ꓟꓬ ꓫꓸ ꓓꓴ ꓔꓳꓹ ꓜꓳꓽ ꓡ ꓕꓯ ꓮ ꓕꓯꓽ ꓟꓶ ꓕꓯ ꓬꓰ ꓙˍ ꓟ ꓥ ꓡꓰ ꓮ ꓕꓯꓽ ꓟꓶ ꓕꓯ ꓬꓰ ꓙ ꓬꓲ ꓔꓯ ꓖꓼ ꓔꓳꓹ ꓙ ꓖꓼ ꓗꓽ ꓙ ꓥ ꓡꓰ ꓬꓲ ꓔꓯ ꓓꓳꓽ ꓦ ꓙ ꓪꓴꓸ ꓡꓰ ꓬꓰ ꓟ ꓛꓳꓽ ꓒꓯꓹ ꓥ ꓥ ꓡꓰ ꓟꓸ ꓟꓲ ꓑꓶ ꓗꓪ ꓥ ꓟꓲ ꓓ-ꓪꓴ ꓐꓰ ꓬꓳ-ꓠ-ꓔ ꓠꓽ ꓪꓴ-ꓢ ꓡꓰ ꓪꓴ-ꓢ ꓠꓲꓹ ꓡꓶꓽ ꓗꓪ ꓚꓳ ꓠꓲ ꓛꓳꓽ ꓒꓯꓹ ꓚꓵ ꓥ ꓥ ꓡꓰ ꓝꓸ ꓔ ꓟ ꓛꓳꓽ ꓒꓯꓹ ꓚꓵ ꓥ ꓐꓯ ꓢꓲ ꓠꓲ ꓣꓳ ꓡꓳꓸ ꓟꓳ ꓪ ꓓꓻ ꓥ ꓡꓰ ꓪ ꓔꓲ ꓢꓳ-ꓡꓳ ꓡꓰ ꓓ-ꓪꓴ ꓔꓯ ꓮ ꓟꓬꓹ ꓧꓪ ꓢꓯꓼ ꓕꓴ ꓢꓲ ꓠꓲ ꓢꓰꓼ ꓓꓴ ꓬꓲ ꓚꓱꓹ ꓫꓬꓹ ꓥ ꓟꓲ ꓥ ꓡꓰ ꓬꓳ-ꓠ-ꓔ ꓡꓰ ꓗꓽ ꓙ ꓬꓳ-ꓠ-ꓔ ꓡꓰ ꓬꓰ ꓙ ꓬꓳ-ꓠ-ꓔ ꓡꓰ ꓓꓳꓽ ꓦ ꓙ ꓟ ꓗꓪ ꓐꓰ ꓪ ꓔꓲ ꓢꓳ-ꓡꓳ ꓡꓯꓼ ꓒꓯꓹ ꓗꓪ ꓐꓰ ꓣꓳ ꓪ ꓓ-ꓪꓴ ꓠꓬ ꓥ ꓡꓰ ꓡꓲ ꓙꓰ ꓟꓶ ꓢꓲ ꓠꓬꓲ ꓬꓲ ꓟꓶ ꓕꓯ ꓬꓳ-ꓠ-ꓔ ꓫꓵꓻ ꓥ ꓟꓲ ꓥ ꓡꓰ ꓬꓲ ꓤ ꓐꓴ ꓔꓯ ꓓ-ꓪꓴ ꓡꓰ ꓡꓳꓸ ꓙ ꓔ ꓙ ꓥ ꓐꓯ ꓕꓱ ꓟ ꓠꓬ ꓥ ꓡꓰ ꓮꓸ ꓓꓲꓽ ꓪꓴꓽ ꓟ ꓛꓳꓽ ꓒꓯꓹ ꓚꓵ ꓥ ꓥ ꓡꓰ ꓢ ꓣꓳ ꓕꓲ ꓣꓳ ꓟ ꓛꓳꓽ ꓡ ꓕꓽ ꓠꓬꓲ ꓢꓲ ꓒꓽ ꓬꓰ-ꓢꓴ ꓐꓰ ꓬꓲ ꓝꓲ ꓓꓴ ꓐꓴ ꓥ ꓡꓰ ꓢꓲ ꓒꓽ ꓬꓰ-ꓢꓴ ꓐꓰ ꓬꓲ ꓝꓲ ꓓꓴ ꓐꓴ ꓠꓬꓲꓽ ꓗꓴꓸ ꓚ ꓗꓪ ꓣꓳ ꓛꓳꓽ ꓠꓬꓲ ꓕꓽ ꓝꓲ ꓓꓴ ꓐꓴ ꓠꓽ ꓠꓲ ꓕꓲ ꓣꓳ ꓕꓲ ꓖ ꓗꓪ ꓚꓳ ꓠꓲ ꓥ ꓡꓰ ꓮꓽ ꓟꓯꓹ ꓖ ꓗꓪ ꓚꓳ ꓠꓲ ꓕꓲ ꓐꓱ ꓠꓽ ꓠꓽ ꓠꓲ ꓥꓪꓸ ꓠꓸ ꓢꓴ ꓕꓲ ꓐꓱ ꓠꓽ ꓠꓲ ꓕꓲ ꓐꓱ ꓠꓽ ꓠꓲ ꓟꓲꓽ ꓬꓰ ꓢꓴ ꓕꓲ ꓐꓱ ꓠꓽ ꓠꓲ ꓪꓴ-ꓢ ꓔꓯ ꓟꓽ ꓢꓲ ꓢꓴ ꓥ ꓟꓲ ꓢꓲ ꓒꓽ ꓬꓰ-ꓢꓴ ꓔꓯ ꓮꓽ ꓙꓵ ꓧꓳꓽ ꓜꓲꓼ ꓡ ꓢꓲ ꓬꓲ ꓠꓯꓸ ꓗꓪ ꓛꓲ ꓡ ꓢꓲ ꓠꓬꓲ ꓬꓲ ꓐꓰ ꓛꓳꓽ ꓒꓯꓹ ꓝꓸ ꓩꓴ ꓗꓸ ꓠꓯꓸ ꓗꓪ ꓚꓳ ꓠꓽ ꓠꓲ ꓥ ꓡꓰ ꓬꓲ ꓐꓰ ꓝꓸ ꓡꓯꓽ ꓘꓳ ꓟꓶ ꓡꓰ ꓕꓯ ꓛꓳꓽ ꓒꓯꓹ ꓚꓵ ꓟꓶ ꓡꓰ ꓕꓯ ꓠꓽ ꓠꓬꓲ ꓥ ꓡꓰ ꓣꓳ ꓢꓲ ꓒꓽ ꓬꓰ-ꓢꓴ ꓓꓳꓽ ꓪꓴ-ꓢ ꓓꓳꓽ ꓪꓴ-ꓢ ꓟꓲꓽ ꓬꓰˍ ꓟ ꓗꓪ ꓮꓽ ꓙꓵ ꓗꓪ ꓥ ꓟꓲ ꓥ ꓡꓰ ꓕꓲ ꓡꓰˍ ꓐꓰ ꓢꓲ ꓒꓽ ꓬꓰ-ꓢꓴ ꓐꓰ ꓥ ꓡꓰ ꓬꓲ ꓔꓯ ꓛꓳ ꓢꓴ ꓐꓴ ꓮꓽ ꓙꓵ ꓢꓴ ꓠꓬ ꓪꓽ ꓡꓯꓽ ꓘꓳ ꓢꓲ ꓛꓳꓽ ꓒꓯꓹ ꓬꓰ ꓢꓲ ꓠꓬꓲ ꓪꓴ-ꓢ ꓟꓲ ꓓꓳꓽ ꓛꓵꓽ ꓔꓴ ꓠꓹ ꓟ ꓕꓲ ꓟꓴꓽ ꓡꓰ ꓕꓲ ꓟꓴꓽ ꓗꓪ ꓪꓴ-ꓢ ꓐꓯ ꓘꓶ ꓚ ꓒꓬꓱ ꓙꓰˍ ꓥ ꓐꓯˍ ꓥ꓿ ꓮ ꓟꓶ ꓕꓲ ꓣꓳ ꓟ ꓔꓯ ꓛꓳꓽ ꓠꓬꓲ ꓕꓽ ꓠꓽ ꓠꓲ ꓥ ꓡꓰ ꓟ-ꓘꓳˍ ꓐꓰ ꓐ-ꓠ-ꓐ꓾ ꓟ-ꓘꓳˍ ꓐꓰ ꓐ-ꓠ-ꓐ ꓥ ꓟꓲ ꓮ ꓡꓲ ꓗꓪ ꓛꓳꓽ ꓒꓯꓹ ꓚꓵ ꓥ ꓐꓯˍ ꓕꓯ ꓠꓬ ꓥ ꓡꓰ ꓟꓬꓱꓽ ꓕꓲ ꓡꓰˍ ꓐꓰ ꓔꓽ ꓬꓰˍ ꓟ ꓗꓪ ꓪꓴ-ꓢ ꓟꓬꓱꓽ ꓕꓲ ꓡꓰˍ ꓐꓰ ꓔꓽ ꓬꓰˍ ꓟ ꓗꓪ ꓟ-ꓘꓳ ꓐꓰ ꓐ-ꓠ-ꓐ ꓥ ꓟꓲ ꓛꓳꓽ ꓒꓯꓹ ꓚꓵ ꓥ ꓐꓯ ꓢꓲ ꓠꓬꓲ ꓣꓳ ꓟꓸ ꓟꓲ ꓑꓶ ꓗꓪ ꓡꓳꓸ ꓟꓳꓻ ꓪ ꓔ꓿ ꓝꓮꓲ ꓕꓲ ꓣꓳ ꓠꓬ ꓒꓳ-ꓡꓳˍ ꓐꓰ ꓫꓲ-ꓡ ꓥ ꓡꓰ ꓝꓲ ꓓꓴ ꓕꓳ 15 ꓕꓱ 40 ꓗꓪ ꓑꓳꓸ ꓗꓪ ꓡꓳꓸ ꓠꓬꓲ ꓕꓯ ꓠꓬ ꓥ ꓡꓰ ꓒꓳ-ꓡꓳ ꓐꓰ ꓫꓲ-ꓡ ꓥ ꓟꓲ ꓪꓴ-ꓢ ꓟꓲꓽ ꓬꓰˍ ꓟ ꓗꓪ ꓥ ꓡꓰ ꓪꓴ-ꓢ ꓓꓳꓽ ꓚ ꓒꓬꓱ ꓬꓰˍ ꓟ ꓗꓪ ꓛꓳꓽ ꓒꓯꓹ ꓕꓲ ꓡꓰˍ ꓐꓰ ꓬꓰ ꓢꓲ ꓠꓬꓲ ꓫꓸ ꓥ ꓟꓲ ꓫꓸ ꓓꓴ ꓔꓳꓹ ꓜꓳꓽ ꓡ ꓥ ꓟꓲ ꓢ ꓓꓴ ꓔꓳꓹ ꓜꓳꓽ ꓡ ꓥ ꓟꓲ ꓥ ꓡꓰ ꓝꓸ ꓡ ꓟ ꓡꓯꓼ ꓒꓯꓹ ꓕꓱ ꓟ ꓔꓯ ꓟꓽ ꓣꓴ ꓦ ꓗꓷ ꓗꓷ ꓕꓲ ꓣꓳ ꓛꓳꓽ ꓕꓲ ꓣꓳ ꓢꓯꓼ ꓖꓶ ꓡꓯ ꓘꓳ ꓕꓲ ꓣꓳ ꓛꓳꓽ ꓕꓲ ꓣꓳ ꓪꓽ ꓘꓴ ꓙ ꓡꓯ ꓘꓳ ꓢꓲ ꓠꓬꓲ ꓛꓳꓽ ꓒꓯꓹ ꓚꓵ ꓛꓳꓽ ꓒꓯꓹ ꓬꓲ ꓕꓲ ꓡꓰ ꓕꓲ ꓡꓰ ꓔ ꓢꓲ ꓠꓬꓲ ꓥ ꓡꓰ ꓪꓴ-ꓢ ꓟꓲꓽ ꓗꓪ ꓢꓯꓼ ꓕꓴ ꓙꓰˍ ꓥ ꓐꓯˍ ꓥ꓿ ꓟ-ꓘꓳˍ ꓐꓰ ꓐ-ꓠ-ꓐ ꓢꓴ ꓐꓯ ꓗꓷ ꓟ ꓠꓬ ꓥ ꓡꓰ ꓝꓲ ꓓꓴ ꓕꓳ 15 ꓕꓱ 37 ꓝꓲꓸ ꓗꓪ ꓐꓰ 39 ꓝꓲꓸ ꓗꓪ ꓣꓳ ꓡꓳꓸ ꓟꓳꓻ ꓪ ꓓꓽ ꓥ ꓥ ꓡꓰ ꓕꓱ ꓟ ꓠꓬ ꓣꓳ ꓟꓸ ꓟꓲ ꓑꓶ ꓗꓪ ꓥ ꓡꓰ ꓛꓳꓽ ꓒꓯꓹ ꓚꓵ ꓔꓯ ꓢꓳ ꓓꓴ ꓣꓳ ꓞꓳ ꓤ ꓮꓽ ꓟꓬꓹ ꓣꓳ ꓔꓯ ꓣꓳ ꓡꓳꓸ ꓟꓳˍ ꓟ ꓥ ꓥ ꓡꓰ ꓟꓬꓽ ꓠꓬꓲ ꓒ ꓫꓸ ꓟ ꓮꓽ ꓙꓵ ꓟ ꓗꓪ ꓣꓳ ꓡꓳꓸ ꓟꓳꓻ ꓪ ꓕꓯ ꓕꓱ ꓡꓱ ꓛꓳꓽ ꓒꓯꓹ ꓚꓵ ꓒꓬꓱꓼ ꓡ ꓟ ꓠꓬ ꓕꓱ ꓡꓱ ꓛꓳꓽ ꓒꓯꓹ ꓐꓰ ꓕꓲ ꓡꓰ ꓝꓸ ꓡꓯꓽ ꓘꓳ ꓢꓲ ꓠꓲꓹ ꓟ ꓛꓳꓽ ꓠꓲꓹ ꓟ ꓝꓸ ꓡꓯꓽ ꓘꓳ ꓢꓲ ꓠꓬꓲ ꓕꓲ ꓣꓳ ꓛꓳꓽ ꓕꓲ ꓣꓳ ꓫꓸ ꓙꓵ ꓟꓴ ꓙꓵ ꓔꓳꓹ ꓜꓳꓽ ꓡ ꓕꓯ ꓥ ꓡꓰ ꓬꓲꓻ ꓙ ꓡꓯꓽ ꓘꓳ ꓟ ꓕꓱ ꓟ ꓠꓬ ꓓꓽ ꓪꓴꓸ ꓗꓪ ꓠꓬ ꓪꓴ-ꓢ ꓠꓬ ꓣꓳ ꓐꓰ ꓛꓳꓽ ꓒꓯꓹ ꓥ ꓢꓲ ꓠꓬꓲ ꓬꓲ ꓠꓲꓹ ꓡꓶꓽ ꓗꓪ ꓐꓰ ꓣꓳ ꓠꓬ ꓛꓳꓽ ꓒꓯꓹ ꓚꓵ ꓥ ꓟ ꓑꓶꓸ ꓓꓴ ꓠꓲ ꓥ ꓐꓯ ꓢꓲ ꓠꓬꓲ ꓐꓯ ꓔ ꓥ ꓥ ꓡꓰ꓿ ꓣꓳ ꓛꓳꓽ ꓒꓯꓹ ꓔ ꓡꓯꓽ ꓘꓳ ꓕꓯ ꓙꓲˍ ꓟ ꓛꓳꓽ ꓒꓯꓹ ꓔ ꓟꓽ ꓙꓲˍ ꓟ ꓛꓳꓽ ꓒꓯꓹ ꓔ ꓕꓯ ꓮ ꓡꓲ ꓐꓰ ꓙꓲ ꓖꓴ ꓙꓳˍ ꓙꓲ ꓖꓴ ꓟꓽ ꓙꓳˍ ꓐꓯˍ ꓟ ꓔꓯ ꓣꓳ ꓛꓳꓽ ꓠꓬꓲ ꓕꓯ ꓠꓬ ꓥ ꓡꓰ ꓛꓳꓽ ꓒꓯꓹ ꓙꓲˍ ꓟ ꓛꓳꓽ ꓒꓯꓹ ꓠꓬ ꓣꓳ ꓣꓳ ꓐꓱ ꓔꓯ ꓪꓴꓽ ꓟꓴ ꓡ ꓝꓲˍ ꓟ ꓛꓳꓽ ꓒꓯꓹ ꓥ ꓣꓳ ꓥ꓿ ꓙꓲˍ ꓟ ꓛꓳꓽ ꓒꓯꓹ ꓠꓽ ꓠꓲ ꓣꓳ ꓜꓶꓻ ꓔꓯ ꓪꓴꓽ ꓟꓴ ꓡ ꓝꓲˍ ꓥ ꓛꓵꓽ ꓔꓴ ꓝꓲˍ ꓥ ꓐꓯˍ ꓥ ꓥ ꓡꓰ꓿ ꓣꓳ ꓥꓳ ꓙꓲ ꓕꓳ ꓗꓪ ꓡꓳꓸ ꓠꓬꓲˍ ꓕꓯ ꓥ ꓟꓲ ꓥ ꓡꓰ ꓠꓴ ꓙꓲˍ ꓟ ꓛꓳꓽ ꓒꓯꓹ ꓔꓯ ꓔ ꓟꓽ ꓙꓲˍ ꓟ ꓛꓳꓽ ꓒꓯꓹ ꓔꓯ ꓔ ꓔ ꓠꓴ ꓙꓲˍ ꓟ ꓚꓱꓹ ꓗꓪ ꓫꓱꓽ ꓠꓬꓲ ꓫꓸ ꓠꓬ ꓙꓲˍ ꓟ ꓛꓳꓽ ꓒꓯꓹ ꓔꓯ ꓔ ꓪ ꓝꓲ ꓠꓴ ꓢꓷꓸ ꓠꓲꓽ ꓙꓳ ꓠꓬꓲ ꓫꓸ ꓠꓬ ꓢꓷꓸ ꓠꓲꓽ ꓙꓳ ꓒ ꓔꓯ ꓔ ꓪ ꓝꓲ ꓖꓳ ꓡꓱ ꓐꓰ ꓐꓯ ꓔ ꓥ ꓥ ꓡꓰ꓿ ꓖꓳ ꓟ ꓡꓰ ꓐꓰ ꓣꓳ ꓙꓲˍ ꓟ ꓛꓳꓽ ꓒꓯꓹ ꓙꓳˍ ꓕꓯ ꓠꓬ ꓙꓲˍ ꓟ ꓟꓵꓽ ꓗꓪ ꓢꓯꓼ ꓕꓴ ꓪ ꓟ ꓡꓰ ꓟꓽ ꓞꓲ ꓪꓴꓽ ꓟꓴ ꓡ ꓢꓲ ꓠꓬꓲ ꓣꓳ ꓜꓶꓻ ꓗꓪ ꓙꓲˍ ꓟ ꓡꓰ ꓟꓳꓻ ꓪ ꓥ ꓐꓯˍ ꓥ ꓡꓰ꓿ ꓟꓽ ꓙꓲˍ ꓟ ꓛꓳꓽ ꓒꓯꓹ ꓔ ꓪ ꓡꓰ ꓕꓯ ꓣꓳ ꓮ ꓕꓯ ꓟꓶ ꓕꓯ ꓥꓪ ꓡꓰ ꓦꓲ ꓘꓴꓽ ꓗꓪ ꓣꓳ ꓠꓲꓹ ꓫꓸ ꓟꓯ ꓫꓸ ꓓꓴ ꓔꓳꓹ ꓜꓳꓽ ꓡ ꓔꓯ ꓓꓽ ꓪꓴꓸ ꓠꓬ ꓣꓳ ꓤ ꓠꓱ ꓤ ꓗꓪ ꓐꓰ ꓥꓳ ꓥ ꓡꓰ꓿ ꓣꓳ ꓤ ꓫꓵꓸ ꓤ ꓠꓱ ꓛꓳꓽ ꓒꓯꓹ ꓙꓳˍ ꓟ ꓗꓪ ꓐꓰ ꓟꓽ ꓥ ꓕꓽ ꓠꓲ ꓣꓳ ꓤ ꓠꓱ ꓪꓴ ꓥ ꓡꓰ ꓛꓳꓽ ꓒꓯꓹ ꓠꓲꓹ ꓑ ꓟꓽ ꓙꓲ ꓠꓴ ꓟ ꓛꓳꓽ ꓒꓯꓹ ꓗꓷ ꓠꓯꓸ ꓔ ꓪ ꓢꓲ ꓙꓰ ꓣꓳ ꓫꓵꓽ ꓗꓷ ꓟꓯꓹ ꓙꓳˍ ꓥ ꓡꓰ꓿ ꓕꓲ ꓠꓶꓸ ꓕꓽ ꓠꓽ ꓠꓲ ꓣꓳ ꓗꓷ ꓠꓯꓸ ꓕꓲ ꓓꓶꓽ ꓠꓬꓲ ꓕꓽ ꓪꓴ-ꓢ ꓐꓯ ꓘꓶ ꓟꓸ ꓢꓲ ꓠꓬꓲ ꓥ ꓡꓰ꓾ ꓪꓴ-ꓢ ꓐꓯ ꓘꓶ ꓚ ꓟꓸ ꓖꓶ꓾ ꓪꓴ-ꓢ ꓐꓯ ꓘꓶ ꓟꓸ ꓢꓲ ꓠꓬꓲ ꓪꓴꓽ ꓟꓴ ꓡ ꓔꓬ ꓖꓳ ꓡꓱ ꓥ ꓟꓲ ꓙꓳꓽ ꓟꓽ ꓦꓬ ꓖꓰ ꓕꓯ ꓟꓽ ꓥ ꓕꓲ ꓖ ꓖ ꓖꓰ ꓕꓯ ꓥ ꓡꓰ ꓟꓽ ꓙꓲ ꓟ ꓛꓳꓽ ꓒꓯꓹ ꓐꓰ ꓔ ꓪ ꓡꓰ ꓢꓲ ꓠꓬꓲ ꓕꓲ ꓐꓱ ꓤ ꓠꓴ ꓠꓽ ꓠꓲ ꓥ ꓡꓰ ꓫꓵꓻ ꓗꓪ ꓡꓰ ꓠꓲ ꓠꓲꓹ ꓟ ꓟꓽ ꓡꓶꓸ ꓢꓴ ꓙꓳˍ ꓥ꓿ ꓕꓲ ꓐꓱ ꓤ ꓠꓴ ꓠꓽ ꓠꓲ ꓥ ꓡꓰ ꓢꓯꓼ ꓟꓬ ꓞꓰꓻ ꓬꓰ ꓟꓽ ꓥ ꓕꓲ ꓐꓱ ꓤ ꓠꓴ ꓠꓽ ꓠꓲ ꓛꓳꓽ ꓒꓯꓹ ꓡꓯꓼ ꓒꓯꓹ ꓘꓳꓻ ꓢꓲ ꓖꓰ ꓟꓽ ꓠ ꓛꓲ ꓗ ꓬꓰ ꓡꓰ ꓠꓲ ꓪꓴ-ꓢ ꓔꓯ ꓟꓽ ꓣꓱꓽ ꓟ ꓤ ꓠꓴ ꓟꓯꓹ ꓙꓳˍ ꓢꓲ ꓥ ꓥ ꓡꓰ꓿ ꓖꓳ ꓟ ꓑꓶꓸ ꓓꓴ ꓠꓲ ꓙꓲˍ ꓟ ꓛꓳꓽ ꓒꓯꓹ ꓔ ꓪ ꓡꓰ ꓠꓬ ꓙꓲˍ ꓟ ꓚꓱꓹ ꓗꓪ ꓧꓳꓽ ꓬꓰ꓾ ꓟꓽ ꓙꓲˍ ꓟ ꓛꓳꓽ ꓒꓯꓹ ꓔ ꓪ ꓡꓰ ꓠꓬ ꓛꓬꓼ ꓟꓵꓽ ꓗꓪ ꓧꓳꓽ ꓬꓰ ꓥ ꓐꓯ ꓢꓲ ꓠꓬꓲ ꓣꓳ ꓡꓳꓸ ꓟꓳ ꓪ ꓓꓽ ꓥ ꓥ ꓡꓰ꓿ 2 ꓘꓳ ꓡꓱ ꓕꓳ ꓕꓳ ꓶ 15 ꓕꓱ 33 ꓝꓲꓸ ꓗꓪ ꓠꓬ ꓚꓲ ꓛꓬ ꓔꓯ ꓕꓽ ꓗꓶꓸ ꓟꓽ ꓙꓲˍ ꓟ ꓡ ꓞꓳ ꓐꓰ ꓛꓳꓽ ꓒꓯꓹ ꓬꓰˍ ꓟ ꓠꓬ ꓙꓲˍ ꓟ ꓫꓱꓽ ꓔꓯ ꓐꓬ ꓡꓰ ꓝꓲˍ ꓟ ꓥ ꓡꓳ꓿ ꓮꓽ ꓘꓶꓸ ꓙꓲ ꓣꓳ ꓓꓴ ꓙꓳˍ ꓥ ꓡꓰ꓿ 1 ꓘꓳ ꓡꓱ ꓕꓳ ꓶ 15 ꓕꓱ 33 ꓝꓲꓸ ꓗꓪ ꓚꓲ ꓛꓬ ꓔꓯ ꓕꓽ ꓗꓶꓸ ꓟꓽ ꓙꓲˍ ꓟ ꓡ ꓞꓳ ꓐꓰ ꓛꓳꓽ ꓒꓯꓹ ꓬꓰˍ ꓟ ꓠꓬ ꓙꓲˍ ꓟ ꓫꓱꓽ ꓔꓯ ꓐꓬ ꓡꓰ ꓝꓲˍ ꓟ ꓥ ꓡꓳ꓿ ꓣꓳ ꓓꓴ ꓗꓪ ꓣꓳ ꓛꓳꓽ ꓠꓬꓲ ꓕꓯ 1 ꓘꓳ ꓡꓱ ꓕꓳ ꓕꓳ ꓶ 15 ꓕꓱ 33 ꓝꓲꓸ ꓗꓪ ꓣꓳ ꓛꓳꓽ ꓠꓬꓲ ꓕꓯ ꓥ ꓡꓰ ꓟꓽ ꓙꓲˍ ꓟ ꓛꓳꓽ ꓒꓯꓹ ꓔ ꓪ ꓡꓰ ꓕꓯ ꓠꓬ ꓣꓳ ꓙꓲ ꓔꓬ ꓟ ꓫꓱꓽ ꓡꓰ ꓠꓲ ꓐꓬ ꓡꓯꓽ ꓥ ꓐꓯ ꓢꓲ ꓠꓬꓲ ꓣꓳ ꓔꓯ ꓟꓸ ꓖꓶ ꓔ ꓥ ꓥ ꓡꓰ꓿ ꓕꓲ ꓖ ꓕꓲ ꓧꓪ ꓕꓯ ꓣꓳ ꓠꓬ ꓮꓽ ꓘꓶꓸ ꓛꓳꓽ ꓒꓯꓹ ꓔꓯ ꓮꓽ ꓘꓶꓸ ꓠꓲꓹ ꓠꓴˍ ꓟ ꓑꓶꓸ ꓓꓴ ꓠꓴ ꓠꓲꓹ ꓕꓱ ꓟ ꓑꓶꓸ ꓓꓴ ꓠꓬ ꓛꓳꓽ ꓒꓯꓹ ꓛꓳꓽ ꓤ ꓔꓯ ꓮꓽ ꓘꓶꓸ ꓢꓯꓼ ꓠꓽ ꓥ ꓡꓰ꓿ ꓛꓳꓽ ꓒꓯꓹ ꓛꓳꓽ ꓤ ꓔꓯ ꓮꓽ ꓘꓶꓸ ꓢꓯꓼ ꓠꓽ ꓗꓴ ꓔ ꓮꓽ ꓘꓶꓸ ꓗꓷ ꓚꓬꓹ ꓬꓰ ꓢꓲ ꓠꓲ ꓕꓲ ꓖ ꓕꓲ ꓧꓶꓸ ꓕꓽ ꓣꓳ ꓬꓰ ꓟꓴ ꓟꓽ ꓢꓯꓸ ꓠꓴ ꓟꓲꓽ ꓐꓯ ꓡꓰ ꓠꓲ ꓥ ꓡꓰ ꓛꓳꓽ ꓒꓯꓹ ꓠꓲ ꓮ ꓬꓲ ꓥ ꓮ ꓛꓳꓽ ꓒꓯꓹ ꓥ ꓒꓴ ꓟꓽ ꓙꓳ ꓠꓲ ꓒꓴ ꓔꓯ ꓥꓳ ꓡꓯ ꓢꓲ ꓒꓴ ꓔꓯ ꓛꓵꓽ ꓗ ꓡꓯ ꓢꓲ ꓐꓯ ꓢꓲ ꓠꓲ ꓓꓰꓽ ꓡ ꓥ ꓡꓰ꓿ ꓕꓲ ꓖ ꓕꓲ ꓧꓶꓸ ꓣꓳ ꓠꓽ ꓛꓳꓽ ꓒꓯꓹ ꓔꓯ ꓠꓲꓹ ꓠꓴ ꓟ ꓑꓶꓸ ꓓꓴ ꓠꓲ ꓙꓳˍ ꓟ ꓙꓳˍ ꓡꓰ ꓠꓲ ꓕꓲ ꓒꓯꓼ ꓙꓳˍ ꓡꓰ ꓕꓲ ꓒꓯꓼ ꓟ ꓖꓴ ꓩꓴ ꓪ ꓕꓽ ꓟꓶ ꓫꓵ ꓟꓶ ꓫꓵ ꓟꓶ ꓫꓵ ꓗꓷ ꓕꓽ ꓠꓽ ꓠꓲ ꓟꓽ ꓡꓲ ꓪꓴꓽ ꓡ ꓘꓰꓽ ꓣꓳ ꓫꓵꓽ ꓡꓯꓸ ꓫꓵ ꓖꓴ ꓟꓽ ꓓ꓿ ꓕꓲ ꓐꓱ ꓠꓽ ꓠꓲ ꓬꓲ ꓢꓯꓼ ꓬꓲ ꓟꓶꓽ ꓬꓲ ꓔꓴ ꓡꓰ ꓐꓯ ꓖꓴ ꓟꓽ ꓓ ꓪꓴꓸ ꓡꓰ ꓫꓵꓽ ꓤ ꓢꓲ ꓠꓲ ꓟꓶꓽ ꓣꓳ ꓫꓵꓽ ꓡꓯꓸ ꓫꓵ ꓐꓯ ꓖꓴ ꓟꓽ ꓓ꓿ ꓔꓲ ꓗꓪ ꓮ ꓡꓲ ꓐꓯ ꓦ ꓥ ꓕꓲ ꓘꓶꓽ ꓙꓳˍ ꓠꓴ ꓟ ꓠꓽ ꓠꓲ ꓙꓲˍ ꓟ ꓛꓳꓽ ꓒꓯꓹ ꓚꓵ ꓔꓯ ꓒꓲꓼ ꓬꓰ ꓟꓴ ꓟꓽ ꓢꓴ ꓐꓴ ꓐꓯ ꓕꓽ ꓠꓽ ꓠꓲ ꓒꓴ ꓛꓵꓽ ꓖꓶˍ ꓟ ꓕꓽ ꓬꓰ ꓙꓳ ꓐꓯ ꓢꓲ ꓠꓲ ꓐꓯ ꓦ ꓥ ꓥ ꓡꓰ꓿ ꓙꓲˍ ꓟ ꓛꓳꓽ ꓒꓯꓹ ꓔꓯ ꓣꓳ ꓟꓶꓽ ꓬꓰ ꓝꓲ ꓟꓴ ꓟꓽ ꓢꓴ꓾ ꓙꓲˍ ꓟ ꓛꓳꓽ ꓒꓯꓹ ꓔꓯ ꓣꓳ ꓪꓽ ꓡꓯꓽ ꓘꓳˍ ꓟ ꓗꓪ ꓐꓰ ꓧꓹ ꓗꓷ ꓟꓴ ꓟꓽ ꓢꓴ ꓥꓳ ꓐꓯ ꓕꓽ ꓠꓽ ꓠꓲ ꓒꓴ ꓫꓵ ꓛꓵꓽˍ ꓟ ꓕꓽ ꓬꓰ ꓪ ꓝꓲ ꓐꓯ ꓢꓲ ꓠꓲ ꓪꓴꓸ ꓡꓰ ꓐꓯ ꓦ ꓥ ꓥ ꓡꓰ꓿ ꓕꓲ ꓟ ꓠꓽ ꓮꓽ ꓘꓶꓸ ꓙꓲ ꓣꓳ ꓔꓲ ꓥ꓿ ꓕꓲ ꓗ ꓕꓲ ꓧꓪ ꓕꓯ ꓠꓽ ꓠꓲ ꓣꓳ ꓠꓽ ꓠꓲ ꓛꓳꓽ ꓒꓯꓹ ꓔꓯ ꓢꓯꓼ ꓠꓽ ꓟ ꓑꓶꓸ ꓓꓴ ꓠꓲ ꓛꓳꓽ ꓒꓯꓹ ꓠꓲ ꓔꓲ ꓗꓪ ꓖꓰ ꓗ ꓡꓯ꓾ ꓖꓳ ꓗꓪ ꓖꓰ ꓗ ꓡꓯ꓾ ꓕꓲ ꓡꓰ ꓬꓰ ꓡꓯ꓾ ꓖꓳ ꓡꓰ ꓬꓰ ꓡꓯ ꓐꓯ ꓕꓽ ꓠꓽ ꓢꓯꓼ ꓠꓽ ꓠꓲ ꓕꓲ ꓐꓱ ꓟ ꓠꓽ ꓠꓲ ꓟꓽ ꓬꓰ ꓐꓯ ꓠꓴ ꓐꓯ ꓟꓽ ꓑꓶꓸ ꓓ ꓠꓴ ꓬꓲ ꓮ ꓡꓲ ꓬꓰ ꓬꓰ ꓮ ꓡꓲ ꓬꓰ ꓬꓰ ꓥꓳ ꓡꓰ ꓔ ꓕꓲ ꓐꓱ ꓠꓽ ꓠꓲ ꓣꓳ ꓠꓽ ꓠꓲ ꓥꓳ ꓡꓰ ꓦ ꓡꓱ ꓢꓴ ꓛꓳꓽ ꓒꓯꓹ ꓙꓳˍ ꓠꓴ ꓟ ꓪ ꓡꓰ ꓟꓽ ꓦ ꓡꓱ ꓢꓴ ꓛꓳꓽ ꓒꓯꓹ ꓖꓶ ꓙꓳˍ ꓔ ꓟꓽ ꓦ ꓡꓱ ꓢꓴ ꓛꓳꓽ ꓒꓯꓹ ꓔꓶ ꓗꓷ ꓠꓯꓸ ꓔ ꓪ ꓬꓲ ꓕꓯ ꓥꓳ ꓡꓰ ꓮ ꓡꓲ ꓗꓹ ꓥ ꓐꓯ ꓔ꓿ ꓕꓲ ꓟ ꓠꓽ ꓕꓱ ꓜꓽ ꓑ ꓜꓽ ꓐꓯ ꓕꓽ ꓠꓽ ꓠꓲ ꓥꓳ ꓡꓰ ꓬꓰ ꓙꓲ ꓒꓶꓽ ꓕꓲ ꓗꓶꓸ ꓐꓯ ꓦ ꓡꓯ ꓠꓴ ꓜꓽ ꓑ ꓜꓽ ꓟꓽ ꓥ ꓓꓳ ꓠꓬꓲ ꓠꓯꓸ ꓓꓳ ꓠꓬꓲ ꓠꓯꓸ ꓐꓯ ꓡ ꓕꓽ ꓠꓽ ꓠꓲ ꓜꓽ ꓑ ꓜꓽ ꓖꓶ ꓮꓸ ꓚ ꓟꓽ ꓘꓶꓽ ꓐꓯ ꓠꓽ ꓔ ꓥꓳ ꓡꓰ ꓥ ꓖꓶ ꓜꓽ ꓑ ꓜꓽ ꓥꓳ ꓢꓯꓸ ꓐꓯ ꓢꓲ ꓠꓲ ꓢꓯꓼ ꓕꓱ ꓟ ꓠꓲ ꓥꓳ ꓡꓰ ꓕꓲ ꓗꓶꓸ ꓓꓳ ꓩꓴ ꓠꓲꓸ ꓟꓲ ꓕꓲ ꓗꓶꓸ ꓓꓳ ꓦ ꓦꓯꓸ ꓠꓯ ꓠꓴ ꓠꓬꓲꓽ ꓗꓶꓸ ꓓꓳ ꓦꓯꓸ ꓠꓯ ꓠꓴ ꓢ ꓗꓶꓸ ꓓꓳ ꓐꓯ ꓡ ꓕꓽ ꓠꓽ ꓠꓲ ꓠꓴ ꓕꓲ ꓤꓶꓻ ꓟ ꓗꓪ ꓠꓴ ꓙꓲ ꓒꓳꓽ ꓓꓳ ꓒ ꓛꓱꓽ ꓣꓳ ꓮ ꓡꓲ ꓔ ꓢꓲ ꓛꓳꓽ ꓒꓯꓹ ꓑꓶꓸ ꓓꓴ ꓠꓲ ꓥꓳ ꓡꓰ ꓛꓳꓽ ꓒꓯꓹ ꓠꓲ ꓐꓯ ꓠꓴ ꓟꓽ ꓓꓳ ꓠꓴ ꓜꓽ ꓑ ꓜꓽ ꓟꓽ ꓥ ꓐꓯ ꓢꓲ ꓐꓯ ꓡ ꓕꓽ ꓠꓲ ꓳ ꓘꓰ ꓥ ꓡꓯ ꓫꓬꓻ ꓡꓯ ꓟꓴ ꓐꓯ ꓔ ꓗꓽ ꓓꓳ ꓣꓳ ꓥꓳ ꓡꓰ ꓔ ꓕꓲ ꓗꓶꓸ ꓕꓲ ꓗꓶꓸ ꓠꓲ ꓕꓲ ꓗꓶꓸ ꓓꓳ ꓦ ꓦꓯꓸ ꓠꓯ ꓗꓪ ꓚꓬꓴ ꓠꓴ ꓠꓬꓲꓽ ꓗꓶꓸ ꓠꓬꓲꓽ ꓗꓶꓸ ꓗꓪ ꓚꓬꓴ ꓢ ꓗꓶꓸ ꓢ ꓗꓶꓸ ꓗꓪ ꓚꓬꓴ ꓡꓲ ꓗꓶꓸ ꓩꓴ ꓡ ꓡ ꓠꓴ ꓕꓲ ꓤꓶꓻ ꓟ ꓗꓪ ꓠꓴ ꓙꓲ ꓒꓳꓽ ꓓꓳ ꓒ ꓛꓱꓽ ꓣꓳ ꓠꓴ ꓙꓬ ꓣꓳ ꓥꓳ ꓡꓰ ꓠꓴ ꓤꓶꓻ ꓟ ꓗꓪ ꓙꓬ ꓣꓳ ꓖꓳ ꓡꓱ ꓔ ꓠꓴ ꓟ ꓠꓲ ꓣꓳ ꓛꓳꓽ ꓒꓯꓹ ꓛꓳ ꓤ ꓔꓯ ꓣꓳ ꓔ ꓕꓯ ꓪꓽ ꓕꓯ ꓥꓳ ꓡꓰ ꓟꓽ ꓦ ꓡꓱ ꓢꓴ ꓛꓳꓽ ꓒꓯꓹ ꓐꓰ ꓔ ꓪ ꓡꓰ ꓕꓽ ꓠꓬ ꓢꓲ ꓒꓽ ꓬꓰ-ꓢꓴ ꓔꓯ ꓣꓳ ꓠꓲꓹ ꓟ ꓗꓪ ꓙꓲ ꓙꓲ ꓐꓰ ꓕꓶꓻ ꓔ ꓥꓳ ꓡꓰ ꓣꓳ ꓠꓲꓹ ꓫꓸ ꓟꓬ ꓫꓸ ꓓꓴ ꓔꓳꓹ ꓜꓳꓽ ꓡ ꓕꓯ ꓥ ꓠꓬ ꓣꓳ ꓔꓯ ꓘꓶꓻ ꓡꓶꓽ ꓤ ꓠꓬꓲ ꓓꓴ ꓕꓲ ꓔꓳꓹ ꓜꓳꓽ ꓡ ꓕꓯ ꓢꓲ ꓒꓽ ꓬꓰ-ꓢꓴ ꓔꓯ ꓣꓳ ꓪꓽ ꓘꓴ ꓶꓻ ꓓꓰꓽ ꓠꓹ ꓟ ꓬꓲ ꓔꓯ ꓟꓶ ꓙꓰ ꓧꓪ ꓠꓹ ꓟ ꓣꓳ ꓕꓽ ꓟꓲ ꓝꓲ ꓡꓯ ꓥꓳ ꓡꓰ꓿ ꓖꓳ ꓕꓯ ꓢꓲ ꓡꓰ ꓣꓳ ꓟꓽ ꓙꓲˍ ꓟ ꓗꓪ ꓚꓳ ꓫꓴꓽ ꓣꓳ ꓟꓶ ꓓꓽ ꓥ ꓐꓯ ꓢꓲ ꓠꓲ ꓐꓯ ꓦ ꓥ ꓥꓳ ꓡꓰ꓿ ꓕꓱ ꓟ ꓡꓰ ꓟꓽ ꓞꓲ ꓣꓳ ꓕꓲ ꓘꓶꓽ ꓙꓳˍ ꓢꓴ ꓓꓴ ꓟ ꓠꓽ ꓠꓲ ꓥꓳ ꓡꓰ꓿ ꓳ ꓘꓰ ꓣꓳ ꓛꓳꓽ ꓒꓯꓹ ꓡꓰ ꓣꓳ ꓔꓯ ꓒꓴ ꓛꓲ ꓡꓳ ꓐꓯ ꓦ ꓕꓲ ꓠꓬꓲ ꓙꓳˍ ꓕꓯ ꓣꓳ ꓔꓯ ꓖꓴ ꓟꓽ ꓐ ꓡꓳ ꓐꓯ ꓕꓽ ꓠꓽ ꓠꓲ ꓥꓳ ꓡꓰ꓿ ꓛꓳꓽ ꓒꓯꓹ ꓕꓲ ꓕꓲ ꓣꓳ ꓟ ꓠꓽ ꓠꓲ ꓣꓳ ꓔꓯ ꓛꓳꓽ ꓒꓯꓹ ꓚꓲ ꓗ ꓡ ꓢꓯꓼ ꓐꓯ ꓕꓽ ꓟꓽ ꓗ ꓡ ꓥꓳ ꓡꓰ꓿ ꓣꓳ ꓠꓲ ꓬꓲ ꓔꓯ ꓖꓴ ꓟꓽ ꓐ ꓡꓳ ꓐꓯ ꓕꓽ ꓠꓽ ꓠꓲ ꓬꓲ ꓥ ꓟꓲ ꓣꓳ ꓐꓰ ꓛꓳꓽ ꓒꓯꓹ ꓔ ꓡꓯꓽ ꓘꓳˍ ꓟ ꓗꓪ ꓚꓳ ꓧꓹ ꓬꓲ ꓢꓲ ꓠꓲ ꓬꓲ ꓠꓲ ꓑꓸ ꓢꓴ ꓔꓯ ꓬꓲ ꓔꓯ ꓬꓲ ꓙ ꓐ ꓡ ꓢꓴ ꓛꓳꓽ ꓒꓯꓹ ꓔꓯ ꓖꓰ ꓢꓲ ꓠꓲ ꓬꓲ ꓛꓳꓽ ꓒꓯꓹ ꓔ ꓬꓰ ꓥ꓿ ꓖꓳ ꓟ ꓑꓶꓸ ꓓꓴ ꓣꓳ ꓛꓳꓽ ꓒꓯꓹ ꓛꓳꓽ ꓒꓯꓹ ꓛꓳ ꓤ ꓔꓯ ꓔ ꓡꓯꓽ ꓘꓳˍ ꓪꓽ ꓡꓯꓽ ꓘꓳˍ ꓕꓯ ꓠꓽ ꓠꓲ ꓥꓳ ꓡꓰ꓿ ꓣꓳ ꓙꓲ ꓙꓲ ꓐꓰ ꓬꓰ ꓟꓴ ꓠ ꓗꓹ ꓥ꓿ ꓟꓽ ꓙꓲ ꓢꓴ ꓣꓳ ꓟꓽ ꓦ ꓡꓱ ꓢꓴ ꓛꓳꓽ ꓒꓯꓹ ꓐꓰ ꓔ ꓡꓯꓽ ꓘꓳ ꓪꓽ ꓡꓯꓽ ꓘꓳˍ ꓢꓴ ꓠꓽ ꓠꓲ ꓥꓳ ꓡꓰ꓿ ꓪ ꓜꓲ ꓬꓲ ꓐꓶꓽ ꓕꓲ ꓚ ꓥꓳ ꓡꓰ꓿ ꓣꓳ ꓮꓽ ꓘꓶꓸ ꓣꓳ ꓔꓱꓹ ꓔꓱꓹ ꓣꓳ ꓮꓽ ꓘꓶꓸ ꓐꓯ ꓡ ꓢꓯꓸ ꓩꓴ ꓬꓰ ꓠ ꓔ ꓥꓳ ꓡꓰ꓿ ꓣꓳ ꓔꓱꓹ ꓔꓱꓹ ꓣꓳ ꓮꓽ ꓘꓶꓸ ꓬꓰ ꓟꓴ ꓠ ꓔ ꓥ ꓐꓯ ꓢꓲ ꓠꓲ ꓐꓯ ꓟꓴ ꓢꓴ ꓥ ꓥꓳ ꓡꓰ꓿ ꓣꓳ ꓦ ꓡꓱ ꓢꓴ ꓠꓯꓸ ꓘꓴꓽ ꓗꓪ ꓛꓳꓽ ꓒꓯꓹ ꓔ ꓡꓯꓽ ꓘꓳ ꓕꓯ ꓥꓳ ꓡꓰ꓿ ꓣꓳ ꓦ ꓡꓱ ꓢꓴ ꓠꓯꓸ ꓘꓴꓽ ꓗꓪ ꓣꓳ ꓦ ꓡꓱ ꓢꓴ ꓠꓯꓸ ꓘꓴꓽ ꓗꓪ ꓛꓳꓽ ꓒꓯꓹ ꓠꓽ ꓠꓲ ꓮ ꓡꓲ ꓗꓳꓸ ꓫꓵꓽ ꓛꓳꓽ ꓒꓯꓹ ꓥ ꓐꓯ ꓢꓲ ꓣꓳ ꓓꓴꓽ ꓙꓽ ꓠꓬꓲ ꓕꓽ ꓠꓲ ꓥꓳ ꓡꓰ꓿ ꓢꓴ ꓪ ꓠ ꓔ ꓠꓴ ꓙꓲ ꓖꓴ ꓔꓯ ꓥꓳ ꓡꓰ ꓟꓽ ꓓꓴꓽ ꓙꓽ ꓢꓲ ꓣꓳ ꓪ ꓠ ꓔ ꓠꓴ ꓟ ꓔꓯ ꓡꓰ ꓓꓴꓽ ꓙꓽ ꓢꓴ ꓕꓽ ꓬꓰ ꓐꓯ ꓥ ꓥꓳ ꓡꓰ꓿ ꓮ ꓕꓽ ꓢꓴ ꓐꓱ ꓶ ꓟꓽ ꓓꓴꓽ ꓙꓽ ꓙꓽ ꓣꓳ ꓐꓱ ꓶ ꓡꓰ ꓓꓴꓽ ꓙꓽ ꓟ ꓕꓽ ꓬꓰ ꓪ ꓝꓲ ꓐꓯ ꓮ ꓕꓽ ꓢ ꓐꓯ ꓕꓽ ꓠꓽ ꓠꓲ ꓥꓳ ꓡꓰ꓿ ꓣꓳ ꓔꓯ ꓟꓽ ꓦ ꓡꓱ ꓢꓴ ꓣꓳ ꓛꓳꓽ ꓒꓯꓹ ꓟꓽ ꓦ ꓡꓱ ꓢꓴ ꓛꓳꓽ ꓒꓯꓹ ꓐꓰ ꓕꓲ ꓡꓰ ꓐꓰ ꓔ ꓪ ꓬꓲ ꓛꓬ ꓥꓳ ꓡꓰ꓿ ꓣꓳ ꓠꓽ ꓠꓲ ꓮꓽ ꓘꓶꓸ ꓦꓲ ꓗꓷ ꓔꓳ ꓥꓳ ꓡꓰ꓿ ꓮꓳ ꓑꓬꓽ ꓒꓶꓸ ꓠꓽ ꓔ ꓠꓽ ꓠꓲ ꓥꓳ ꓡꓰ꓿ ꓣꓳ ꓙꓲ ꓖꓴ ꓟ ꓔꓯ ꓡꓰ ꓣꓳ ꓓꓴꓽ ꓙꓽ ꓢꓲ ꓠꓲ ꓬꓲ ꓪꓽ ꓠꓽ ꓔ ꓠꓽ ꓣꓳ ꓟꓽ ꓓꓴꓽ ꓙꓽ ꓖꓴ ꓥꓳ ꓡꓰ꓿ ꓢꓴ ꓛꓳꓽ ꓒꓯꓹ ꓛꓳꓽ ꓤ ꓠꓲꓹ ꓟ ꓔꓯ ꓟꓽ ꓓꓴꓽ ꓙꓽ ꓖꓴ ꓢꓲ ꓠꓲ ꓣꓳ ꓠꓲꓹ ꓟ ꓔꓯ ꓡꓰ ꓓꓴꓽ ꓙꓽ ꓢꓲ ꓠꓲ ꓣꓳ ꓠꓲꓹ ꓫꓵ ꓠꓴ ꓟ ꓔꓯ ꓡꓰ ꓬꓲ ꓕꓽ ꓠꓽ ꓠꓲ ꓟꓽ ꓦ ꓡꓱ ꓢꓴ ꓐꓱ ꓕꓽ ꓠꓽ ꓠꓲ ꓣꓳ ꓔꓯ ꓢꓴ ꓓꓴ ꓟꓽ ꓛꓱꓼ ꓬꓰ ꓪꓴꓸ ꓡꓰ ꓐꓯ ꓦ ꓥ ꓥꓳ ꓡꓰ꓿ ꓮ ꓡ ꓒꓲ-ꓡꓲ-ꓟꓷ ꓕꓳ ꓶ ꓥꓳ ꓡꓰ꓿ ꓒꓲ-ꓡꓲ-ꓟꓷ ꓕꓳ 1 ꓕꓱ 23 24 ꓝꓲꓸ ꓗꓪ ꓡꓰ ꓐꓯ ꓦ ꓐꓯ ꓔ꓾ ꓙꓲ-ꓢꓴ ꓬꓰ-ꓢꓴ ꓑꓶꓸ ꓓꓴ ꓐꓱ ꓔ ꓢꓴ ꓥꓪ ꓛꓳꓽ ꓒꓯꓹ ꓬꓲ-ꓒ-ꓩꓴ ꓡꓰ ꓠꓴ ꓔꓯ ꓒꓴꓽ ꓗꓽ ꓬꓰ ꓩꓴ ꓡ ꓡꓳ꓿ ꓥꓪ ꓟꓬꓱꓽ ꓬꓰ ꓛꓳꓽ ꓒꓯꓹ ꓟ-ꓘꓳ꓾ ꓬꓹ-ꓡꓲ-ꓓ-ꓘꓴ꓾ ꓓꓲ-ꓟ ꓐꓰ ꓡꓴꓽ-ꓘꓹ ꓟꓲ ꓠꓴ ꓔꓯ ꓒꓴꓽ ꓗꓽ ꓬꓰ ꓩꓴ ꓡ ꓡꓳ꓿ ꓣꓳ ꓔꓴ ꓗꓪ ꓛꓳꓽ ꓠꓬꓲ ꓕꓯ ꓥꓳ ꓡꓰ꓿ ꓣꓳ ꓪꓴ-ꓢ ꓟꓬꓱꓽ ꓬꓰ ꓔꓬ ꓕꓯ ꓠꓬ ꓣꓳ ꓠꓬ ꓛꓳꓽ ꓛꓳꓽ ꓒꓯꓹ ꓮꓽ ꓟꓯꓹ ꓙꓳˍ ꓥꓳ ꓡꓰ꓿ ꓟꓸ ꓒ ꓛꓳꓽ ꓛꓳꓽ ꓒꓯꓹ ꓙꓳˍ ꓥ꓾ ꓣꓳ ꓟꓬꓱꓽ ꓙꓲꓽ ꓟꓳꓽ ꓡꓳꓸ ꓛꓳꓽ ꓛꓳꓽ ꓒꓯꓹ ꓙꓳˍ ꓥ꓾ ꓣꓳ ꓦ ꓡꓱ ꓢꓴ ꓣꓳ ꓘꓴ ꓜꓲ ꓢꓴ ꓗꓪ ꓛꓳꓽ ꓛꓳꓽ ꓒꓯꓹ ꓙꓳˍ ꓥ ꓥꓳ ꓡꓰ꓿ ꓔꓴ ꓗꓪ ꓠꓽ ꓠꓲ ꓒꓲ-ꓡꓲ-ꓟꓷ ꓕꓳ ꓶ 1 ꓕꓱ 23 24 ꓝꓲꓸ ꓗꓪ ꓠꓲ ꓙꓲ-ꓢꓴ ꓬꓰ-ꓢꓴ ꓑꓶꓸ ꓓꓴ ꓐꓱ ꓔ ꓢꓴ ꓥꓪ ꓛꓳꓽ ꓒꓯꓹꓳ꓿ ꓣꓳ ꓔꓴ ꓗꓪ ꓛꓳꓽ ꓠꓬꓲ ꓕꓯ ꓥꓳ ꓡꓰ꓿ ꓬꓰ-ꓢꓴ ꓙꓲ-ꓢꓴ ꓑꓶꓸ ꓓꓴ ꓐꓱ ꓔ ꓢꓴ ꓥꓪ ꓛꓳꓽ ꓒꓯꓹ ꓐꓯ ꓕꓽ ꓠꓲ ꓣꓳ ꓔꓯ ꓦ ꓡꓱ ꓢꓴ ꓛꓳꓽ ꓛꓳꓽ ꓒꓯꓹ ꓤ ꓐꓴ ꓮꓽ ꓐꓯ ꓥ ꓥꓳ ꓡꓰ꓿ ꓮꓽ ꓙꓵ ꓢꓴ ꓔꓯ ꓣꓳ ꓒꓴꓽ ꓗꓽ ꓬꓰ ꓩꓴ ꓡ ꓥ ꓐꓯ꓾ ꓥꓪ ꓟꓬꓱꓽ ꓬꓰ ꓛꓳꓽ ꓒꓯꓹ ꓟ-ꓘꓳ ꓥꓳ ꓡꓰ꓿ ꓬꓲ ꓪꓽ ꓟꓬꓱꓽ ꓬꓰ ꓢꓴ ꓛꓳꓽ ꓒꓯꓹ ꓮꓽ ꓙꓵ ꓢꓴ ꓔꓯ ꓥ ꓟꓲ ꓒꓴꓽ ꓗꓽ ꓬꓰ ꓩꓴ ꓡ ꓥ ꓐꓯ ꓢꓲ ꓠꓲ ꓔꓴ ꓗꓪ ꓐꓯ ꓥꓳ ꓡꓰ꓿ ꓔꓴ ꓗꓪ ꓐꓯ ꓕꓯ ꓠꓬ ꓥꓳ ꓡꓰ ꓮ ꓡꓲ ꓐꓯ ꓦ ꓐꓯ ꓕꓽ ꓠꓽ ꓠꓬꓲ ꓣꓳ ꓠꓬ ꓪꓴ-ꓢ ꓟꓬꓱꓽ ꓬꓰ ꓕꓯ ꓣꓳ ꓪꓴ-ꓢ ꓟꓬꓱꓽ ꓬꓰ ꓔꓬ ꓟ ꓣꓳ ꓛꓳꓽ ꓛꓳꓽ ꓒꓯꓹ ꓐꓴ ꓠꓬ ꓣꓳ ꓐꓱ ꓛꓳꓽ ꓛꓳꓽ ꓒꓯꓹ ꓚꓵ ꓥ ꓐꓯ ꓥ꓿ ꓪꓴ-ꓢ ꓡꓰ ꓣꓳ ꓔꓯ ꓙꓽ ꓖꓶ ꓔ ꓟ ꓣꓳ ꓔꓯ ꓧꓶꓽ ꓔ ꓟ ꓛꓳꓽ ꓛꓳꓽ ꓒꓯꓹ ꓚꓵ ꓥ ꓟ ꓑꓶꓸ ꓓꓴ ꓠꓬꓲ ꓥꓳ ꓡꓰ꓿ ꓠꓲꓹ ꓫꓸ ꓟꓬ ꓫꓸ ꓓꓴ ꓔꓳꓹ ꓜꓳꓽ ꓡ ꓕꓯ ꓒꓴꓽ ꓗꓽ ꓬꓰ ꓡꓯꓽ ꓘꓳˍ ꓟ ꓥꓳ ꓡꓰ꓾ ꓙꓻ ꓡꓯꓽ ꓘꓳˍ ꓟ ꓥ ꓟꓲ ꓬꓰ ꓠ ꓔ ꓥ ꓐꓯ ꓢꓲ ꓐꓯ ꓦ ꓥꓳ ꓡꓰ꓿ ꓕꓲ ꓐꓱ ꓛꓳꓽ ꓒꓯꓹ ꓣꓳ ꓦ ꓡꓱ ꓢꓴ ꓛꓳꓽ ꓒꓯꓹ ꓐꓯ ꓕꓽ ꓠꓽ ꓠꓲ ꓮ ꓡꓲ ꓬꓰ ꓠ ꓔ ꓥ ꓐꓯ ꓕꓽ ꓠꓽ ꓠꓲ ꓠꓲꓹ ꓖꓳꓽ ꓢꓴ ꓟꓽ ꓬꓰ ꓬꓰ ꓥꓳ ꓡꓰ꓾ ꓠꓲꓹ ꓟ ꓔꓱꓹ ꓢꓴ ꓢꓴ ꓤ ꓛꓱꓽ ꓠ ꓔ ꓥ ꓐꓯ ꓥ ꓥꓳ ꓡꓰ꓿ ꓠꓲꓹ ꓖꓳꓽ ꓢꓴ ꓐꓯ ꓕꓽ ꓠꓽ ꓮꓽ ꓟꓬꓹ ꓖꓶ ꓙꓳˍ ꓥꓳ ꓡꓰ꓿ ꓣꓳ ꓔꓴ ꓗꓪ ꓕꓲ ꓟ ꓕꓲ ꓟ ꓕꓲ ꓟ ꓐꓯ ꓠꓬ ꓥꓳ ꓐꓯ ꓕꓽ ꓠꓽ ꓮꓽ ꓟꓬꓹ ꓖꓶ ꓐꓯ ꓓꓴ ꓙꓳˍ ꓥ꓿ ꓠꓲꓹ ꓖꓳꓽ ꓢꓴ ꓕꓽ ꓬꓰ ꓥꓳ ꓡꓰ꓾ ꓔꓱꓹˍ ꓟ ꓛꓳꓽ ꓒꓯꓹ ꓬꓰ ꓠ ꓔ ꓥ ꓐꓯ ꓥ ꓥꓳ ꓡꓰ꓿ ꓮ ꓕꓽ ꓣꓳ ꓛꓳꓽ ꓒꓯꓹ ꓟꓶ ꓕꓲ ꓣꓳ ꓠꓽ ꓠꓲ ꓮ ꓡꓲ ꓬꓰ ꓠ ꓔ ꓥ ꓐꓯ ꓕꓽ ꓠꓽ ꓠꓲ ꓥꓳ ꓡꓰ꓿ ꓣꓳ ꓕꓲ ꓣꓳ ꓛꓳꓽ ꓕꓲ ꓣꓳ ꓠꓲꓹ ꓟ ꓗꓪ ꓮ ꓡꓲ ꓐꓯ ꓠꓽ ꓕꓲ ꓣꓳ ꓛꓳꓽ ꓕꓲ ꓣꓳ ꓠꓲꓹ ꓫꓸ ꓟꓬ ꓫꓸ ꓕꓯ ꓥꓳ ꓡꓰ꓿ ꓐꓯ ꓟꓸ ꓡꓯꓽ ꓘꓳ ꓪꓽ ꓘꓴ ꓙ ꓡꓯꓽ ꓘꓳ ꓟ ꓛꓳꓽ ꓒꓯꓹ ꓬꓰ ꓠ ꓔ ꓥ ꓐꓯ ꓥ ꓥꓳ ꓡꓰ꓿ ꓮꓸ ꓫꓵ ꓟꓲꓽ ꓐꓱꓽ ꓘꓶꓽ ꓙꓳ ꓡ ꓕꓯ ꓥ ꓟꓲ ꓥꓳ ꓡꓰ꓿ ꓕꓲ ꓣꓳ ꓬꓰˍ ꓟ ꓕꓯꓽ ꓢꓲ ꓠꓬ ꓮꓽ ꓟꓬꓹ ꓣꓳ ꓬꓰˍ ꓟ ꓠꓬ ꓙꓽ ꓥ ꓐꓯ ꓢꓲ ꓠꓲ ꓐꓯ ꓥ ꓥꓳ ꓡꓰ꓿ ꓥꓳꓽ ꓙꓱ ꓕꓳ ꓶ 15 ꓕꓱ 22 ꓝꓲꓸ ꓟ ꓗꓪ ꓥꓳ ꓡꓰ꓿ ꓚꓴꓽ ꓬꓲꓹ ꓖꓶ ꓢꓴ ꓟꓽ ꓙꓳˍ ꓠꓬ ꓟꓬꓱꓽ ꓬꓰ ꓒꓬꓱꓼ ꓡ ꓟꓽ ꓓ꓿ ꓚꓴꓽ ꓬꓲꓹ ꓖꓶ ꓢꓴ ꓟꓬꓽˍ ꓠꓬ ꓟꓬꓱꓽ ꓬꓰ ꓒꓬꓱꓼ ꓡ ꓥꓳ ꓐꓯ ꓢꓲ ꓐꓯ ꓦ ꓥꓳ ꓡꓰ꓿ ꓚꓴꓽ ꓬꓲꓹ ꓖꓶ ꓢꓴ ꓟꓽ ꓙꓳˍ ꓠꓬ ꓣꓳ ꓔꓯ ꓛꓳꓽ ꓒꓯꓹ ꓟꓽ ꓙꓳ꓾ ꓚꓴ ꓬꓲ ꓖꓶ ꓡ ꓢꓴ ꓟꓽ ꓙꓳ ꓕꓽ ꓠꓽ ꓠꓲ ꓥꓳ ꓡꓰ ꓟꓬꓱꓽ ꓕꓲ ꓟ ꓬꓰ ꓟꓽ ꓒꓬꓱꓼ ꓡ ꓐꓯ꓿ ꓮꓸ ꓫꓵ ꓟꓬꓱꓽ ꓗꓪ ꓣꓳ ꓬꓰ ꓥ ꓟꓲ ꓕꓲ ꓡꓬ ꓡꓳꓽ ꓡꓯꓽ ꓘꓳ ꓚꓴ ꓬꓲ ꓖꓶ ꓡꓯꓽ ꓘꓳ ꓥꓳ ꓡꓰ ꓣꓳ ꓓꓴꓽ ꓙꓽ ꓚꓱꓹ ꓠꓴ ꓓꓴꓽ ꓙꓽ ꓚꓱꓹ ꓣꓳ ꓐꓱ ꓡꓯꓽ ꓘꓳ ꓢꓲ ꓠꓬꓲ ꓥꓳ ꓡꓰ ꓚꓴ ꓬꓲ ꓖꓶ ꓡꓯꓽ ꓘꓳ ꓠ ꓠꓹ ꓡꓯꓽ ꓘꓳ ꓡ ꓢꓲ ꓠꓬꓲ ꓣꓳ ꓟꓬꓱꓽ ꓐꓬꓱꓼ ꓘꓶꓽ ꓕꓲ ꓟ ꓢꓯꓼ ꓕꓴ ꓐ ꓡ ꓥ ꓐꓯ ꓥꓳ ꓡꓰ ꓚꓴ ꓬꓲ ꓖꓶ ꓢꓴ ꓟꓬꓽ ꓠꓬ ꓥꓳ ꓡꓰ ꓟꓬꓱꓽ ꓬꓰ ꓒꓬꓱꓼ ꓡ ꓥ ꓐꓯ ꓕꓲ ꓖ ꓕꓲ ꓧꓪ ꓕꓯ ꓣꓳ ꓠꓬ ꓥꓳ ꓡꓰ ꓛꓳ ꓛꓳ ꓒꓯꓹ ꓟꓬꓽ ꓡꓰ ꓚꓴ ꓬꓲ ꓖꓶ ꓢꓴ ꓟꓬꓽ ꓡꓰ ꓕꓯ ꓕꓲ ꓥ ꓳ ꓠꓴ ꓠꓽ ꓠꓲ ꓥꓳ ꓡꓰ ꓠꓴ ꓕꓽ ꓕꓱ ꓕꓲ ꓟ ꓕꓽ ꓕꓱ ꓕꓲ ꓟ ꓕꓽ ꓕꓱ ꓥ ꓠꓲ ꓐꓯ ꓠꓴ ꓟ ꓢꓲ ꓙꓳ ꓥ ꓥ ꓬꓰ ꓠꓴ ꓟ ꓢꓲ ꓙꓳ ꓥ ꓐꓯ ꓢꓲ ꓕꓲ ꓖ ꓕꓲ ꓘꓶꓽ ꓕꓽ ꓠꓲ ꓣꓳ ꓚꓲ ꓛꓬ ꓐꓱ ꓶ ꓡꓰ ꓓꓴꓽ ꓙꓽ ꓢꓲ ꓠꓲ ꓣꓳ ꓓꓴꓽ ꓙꓽ ꓚꓱꓹ ꓟ ꓡꓰ ꓣꓳ ꓢꓲ ꓠꓲ ꓥꓳ ꓡꓰ ꓳ ꓡꓰ ꓐꓯ ꓩꓴ ꓫꓵꓽ ꓖꓶ ꓙꓳ ꓥ꓿ ꓖꓳ ꓡꓱ ꓔ ꓠꓴ ꓟ ꓠꓲ ꓥꓳ ꓡꓰ ꓣꓳ ꓚꓴ ꓬꓲ ꓮꓽ ꓟꓬꓹ ꓖꓶ ꓕꓽ ꓢꓲ ꓠꓲ ꓥꓳ ꓡꓰ ꓟꓬꓱꓽ ꓐꓬꓱꓼ ꓘꓶꓽ ꓕꓲ ꓟ ꓮꓽ ꓟꓬꓹ ꓬꓰ ꓒꓬꓱꓼ ꓡ ꓟ ꓑꓶꓸ ꓓꓴ ꓠꓲ ꓥꓳ ꓡꓰ ꓚꓴ ꓬꓲ ꓮꓽ ꓟꓬꓹ ꓖꓶ ꓡꓯꓽ ꓘꓳ ꓟ ꓠꓬ ꓘꓶꓸ ꓙꓲ ꓥ ꓐꓯ ꓢꓲ ꓠꓲ ꓐꓯ ꓦ ꓥ ꓥꓳ ꓡꓰ꓿ ꓮ ꓡ ꓙꓲˍ ꓟ ꓛꓳꓽ ꓒꓯꓹ ꓥꓳ ꓡꓰ ꓣꓳ ꓦ ꓡꓱ ꓢꓴ ꓗꓪ ꓙꓲˍ ꓟ ꓛꓳꓽ ꓒꓯꓹ ꓮ ꓡꓲ ꓬꓰ ꓠ ꓔ ꓢꓲꓽ ꓥ ꓐꓯ ꓕꓯ ꓠꓯ ꓥꓳ ꓡꓰ ꓬꓲꓻ ꓙˍ ꓟ ꓗꓪ ꓣꓳ ꓮꓸ ꓫꓵ ꓡꓰ ꓟꓽ ꓥꓳ ꓡꓳꓸ ꓡꓳꓸ ꓬꓲꓻ ꓙˍ ꓟ ꓥꓳ ꓡꓰ ꓥꓳ ꓪ ꓣꓳ ꓟꓬꓽ ꓠꓬꓲ ꓟ ꓠꓬ ꓣꓳ ꓦ ꓡꓱ ꓢꓴ ꓗꓪ ꓮꓽ ꓘꓶꓸ ꓟꓳꓻ ꓪ ꓓꓽ ꓥ ꓥꓳ ꓡꓰ꓿ ꓕꓲ ꓖꓶ ꓖꓶ ꓮꓸ ꓢꓲ ꓓꓯ ꓛꓱꓽ ꓣꓳ ꓟ ꓥꓳ ꓡꓰ ꓮ ꓕꓲ ꓣꓳ ꓟ ꓟꓳꓻ ꓓꓳ ꓙꓲꓽ ꓣꓳ ꓙꓳ ꓥꓳ ꓡꓰ ꓠꓯ ꓞꓲꓼ ꓦꓲ ꓕꓲ ꓟ ꓗꓪ ꓠꓬꓲ ꓙꓳ ꓐꓯ ꓕꓽ ꓮꓽ ꓢꓳꓸ ꓡꓰ ꓠꓴ ꓬꓲꓻ ꓙ ꓡꓰ ꓟ ꓐꓯ ꓢꓲ ꓠꓲ ꓙ ꓠꓹ ꓓꓶꓽ ꓟꓽ ꓛꓵ ꓥꓳ ꓡꓰ ꓣꓳ ꓮꓽ ꓢꓳꓸ ꓡꓰ ꓔꓶ ꓛꓲ ꓣꓳ ꓪꓽ ꓘꓴ ꓙ ꓠꓲ ꓮ ꓠꓯ ꓮꓸ ꓫꓵ ꓜꓲꓽ ꓜꓯꓼ ꓥ ꓐꓯ ꓢꓲ ꓕꓲ ꓟ ꓬꓰ ꓖꓳ ꓟ ꓬꓰ ꓕꓲ ꓟ ꓮꓽ ꓙꓵ ꓠꓽ ꓠꓲ ꓣꓳ ꓦ ꓡꓱ ꓢꓴ ꓗꓳ ꓡꓳ ꓗꓪ ꓮꓽ ꓘꓶꓸ ꓟꓳꓻ ꓪ ꓓꓽ ꓥ ꓐꓯ ꓥ ꓥꓳ ꓡꓰ꓿ ꓖꓳ ꓡꓱ ꓥ ꓟꓲ ꓣꓳ ꓟꓽ ꓦ ꓡꓱ ꓢꓴ ꓗꓳ ꓡꓳ ꓗꓪ ꓙꓰ ꓕꓯ ꓥ ꓟꓲ ꓣꓳ ꓟꓶ ꓙꓬ ꓗꓪ ꓣꓳ ꓦ ꓡꓱ ꓢꓴ ꓠꓯꓸ ꓘꓴ ꓗꓪ ꓮ ꓡꓲ ꓬꓰˍ ꓟ ꓡꓰ ꓐꓰ ꓥꓳ ꓡꓰ ꓟꓽ ꓦ ꓡꓱ ꓢꓴ ꓠꓯꓸ ꓘꓴ ꓗꓪ ꓥ ꓟꓲ ꓖꓳ ꓡꓱ ꓬꓰ ꓟꓸ ꓖꓶ ꓕꓯ ꓠꓬ ꓢꓴ ꓐꓱ ꓶ ꓠꓬꓲ ꓟꓳꓻ ꓓꓴ ꓢꓴ ꓐꓱ ꓶ ꓞꓳ ꓒꓴꓽ ꓓꓴ ꓥꓳ ꓡꓰ ꓞꓳ ꓒꓴꓽ ꓓꓴ ꓮ ꓡꓲ ꓟꓽ ꓞꓲ ꓥꓳ ꓡꓰ ꓪꓴ-ꓢ ꓟꓲ ꓓꓳꓽ ꓓꓳ ꓡ ꓥ ꓐꓯ ꓢꓲ ꓐꓯ ꓥ ꓥꓳ ꓡꓰ꓿ ꓣꓳ ꓚꓲ ꓛꓬ ꓠꓬ ꓚꓲ ꓛꓬ ꓬꓰ ꓓꓳ ꓡ ꓟ ꓗꓪ ꓐꓰ ꓥꓳ ꓡꓰ ꓪꓴ-ꓢ ꓟꓲ ꓓꓳꓽ ꓓꓳ ꓡ ꓥ ꓐꓯ ꓢꓲ ꓠꓬꓲ ꓐꓯ ꓦ ꓥ ꓥꓳ ꓡꓰ꓿ ꓕꓲ ꓗ ꓙꓳˍ ꓕꓯ ꓕꓲ ꓧꓶꓸ ꓙꓳˍ ꓕꓯ ꓥꓳ ꓡꓰ ꓕꓲ ꓟ ꓠꓽ ꓠꓲ ꓔꓯ ꓥꓳ ꓔꓯ ꓐꓬꓱꓽ ꓕꓲ ꓟ ꓥ ꓥꓳ ꓡꓰ ꓕꓲ ꓧꓪꓹ ꓙꓳˍ ꓕꓯ ꓥꓳ ꓡꓰ ꓓꓲꓽ ꓤ ꓢꓴ ꓕꓲ ꓣꓳ ꓠꓽ ꓠꓲ ꓙ ꓖꓴ ꓬꓲ ꓘꓶꓽ ꓟ ꓗꓪ ꓓꓲꓽ ꓤ ꓠꓬ ꓙꓳ ꓥꓳ ꓡꓰ꓿ ꓓꓲꓽ ꓤ ꓢꓴ ꓕꓲ ꓣꓳ ꓠꓽ ꓠꓲ ꓙ ꓖꓴ ꓬꓲ ꓘꓶꓽ ꓟ ꓗꓪ ꓓꓲꓽ ꓤ ꓠꓬ ꓙꓳ ꓕꓽ ꓤ ꓑ ꓤ ꓕꓲ ꓣꓳ ꓠꓽ ꓠꓲ ꓬꓲ ꓮ ꓕꓯ ꓖꓶ ꓥꓳ ꓡꓰ ꓟꓲꓽ ꓬꓰ ꓙꓰˍ ꓕꓯ ꓪꓴꓸ ꓙ ꓖꓴ ꓖꓳ ꓟ ꓗꓪ ꓗꓳꓸ ꓙꓰˍ ꓙꓳ꓿ ꓕꓲ ꓠꓬꓲ ꓡꓰ ꓕꓲ ꓠꓬꓲ ꓗꓳꓸ ꓙꓰˍ ꓕꓯ ꓓꓲꓽ ꓤ ꓢꓴ ꓕꓲ ꓟ ꓔꓯ ꓟꓳꓻ ꓫꓬꓹ ꓬꓲ ꓤ ꓢꓲ ꓠꓲ ꓥꓳ ꓡꓰ ꓕꓲ ꓦꓯꓼ ꓡꓰ ꓬꓲ ꓒꓴ ꓙꓳˍ ꓠꓴ ꓟ ꓕꓲ ꓦꓯꓼ ꓡꓰ ꓗꓷ ꓦꓲ ꓔ ꓙꓳ ꓥꓳ ꓡꓰ꓿ ꓕꓲ ꓠꓬꓲ ꓡꓰ ꓕꓲ ꓠꓬꓲ ꓗꓷ ꓦꓲ ꓔ ꓙꓳ꓿ ꓕꓲ ꓠꓬꓲ ꓙꓳˍ ꓕꓽ ꓠꓽ ꓠꓲ ꓥꓳ ꓡꓰ ꓬꓲ ꓖꓶ ꓠꓲ ꓕꓲ ꓖꓲ ꓓꓴꓽ ꓙ ꓛꓲ ꓡ ꓢꓲ ꓠꓲ ꓠꓲꓸ ꓟꓲ ꓠꓽ ꓠꓲ ꓥ ꓜꓽ ꓠꓬꓲ ꓢꓯꓼ ꓕꓲ ꓣꓳ ꓟ ꓔꓯ ꓐꓯˍ ꓙꓳ ꓥꓳ ꓡꓰ꓿ ꓕꓲ ꓠꓬꓲ ꓠꓽ ꓠꓲ ꓬꓲ ꓕꓲ ꓡꓰ ꓖꓲ ꓠꓬ ꓠꓴ ꓗꓪ ꓓꓲꓽ ꓤ ꓢꓴ ꓥ ꓟꓲ ꓔꓯ ꓦꓯꓼ ꓡꓰ ꓔꓯ ꓦꓯꓼ ꓓꓲꓽ ꓤ ꓠꓬ ꓗꓪ ꓪꓴꓸ ꓡꓰ ꓠꓬꓲ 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 ꓕꓽ ꓠꓽ ꓠꓲ ꓒꓴ ꓗꓷ ꓠꓹ ꓔ ꓠꓴ ꓗꓪ ꓒꓴ ꓟꓽ ꓗꓷ ꓢꓲ ꓬꓰ ꓡꓳ ꓓꓰ ꓟ ꓕꓲ ꓢꓶ ꓔ ꓐꓯ ꓢꓲ ꓠꓲ ꓗꓷ ꓪꓴꓸ ꓕꓽ ꓠꓽ ꓮ ꓓꓲꓽ ꓤ ꓠꓬ ꓢꓴ ꓠꓲ ꓞꓹ ꓕꓲ ꓔꓴ ꓡ ꓢꓲ ꓠꓲ ꓮꓽ ꓘꓶꓸ ꓠꓲꓹ ꓢꓲ ꓔꓶ ꓡ ꓢꓲ ꓠꓲ ꓠꓯ ꓠꓲ ꓬꓲ ꓔꓯ ꓑ ꓫꓵ ꓓꓶꓽ ꓩꓴ ꓣꓳ꓿ ꓕꓲ ꓗꓪ ꓐꓯ ꓟꓴ ꓢꓯꓸ ꓠꓴ ꓠꓲ ꓮ ꓡꓲ ꓥ ꓐꓯ ꓕꓽ ꓠꓽ ꓠꓲ ꓙꓲˍ ꓟ ꓬꓰ ꓖꓴ ꓠꓬ ꓕ ꓑꓳꓸ ꓠꓽ ꓠꓲ ꓠꓯ ꓥꓳ ꓡꓰ ꓬꓲ ꓒꓴ ꓗꓷ ꓠꓬ ꓕ ꓑꓳꓸ ꓠꓽ ꓠꓲ ꓓꓲꓽ ꓙꓽ ꓞꓳ ꓕꓲ ꓣꓳ ꓟ ꓮ ꓠꓯ ꓬꓲ ꓠꓽ ꓪꓴ-ꓢ ꓥꓳ ꓟ ꓥ ꓔꓯ ꓕꓲ ꓦꓬꓼ ꓕꓲ ꓦꓬꓼ ꓒꓴ ꓗꓷ ꓡ ꓢꓴ ꓟ ꓥ ꓚꓰꓹ ꓣꓴ ꓫꓵ ꓥꓳ ꓥꓳ ꓡꓰ ꓥ ꓔꓯ ꓖꓴ ꓡ ꓢꓴ ꓟ ꓥꓳ ꓟ ꓮꓽ ꓘꓶꓸ ꓫꓸ ꓟꓴ ꓟ ꓮꓽ ꓘꓶꓸ ꓫꓸ ꓟꓴ ꓟ ꓐꓯ ꓢꓲ ꓬꓲ ꓕꓲ ꓦꓬꓼ ꓕꓲ ꓦꓬꓼ ꓐꓯ ꓠꓬ ꓥꓳ꓿ ꓳ ꓐꓯ ꓖꓶ ꓠꓲ ꓕꓲ ꓦꓬꓼ ꓟ ꓗꓪ ꓕꓲ ꓠꓬꓲ ꓟ ꓗꓪ ꓬꓲ ꓮꓸ ꓫꓵ ꓡꓰ ꓟꓽ ꓖꓴ ꓦꓲ ꓦꓲ ꓥꓳ ꓡꓰ ꓬꓰ ꓡꓳ ꓓꓰ ꓕꓲ ꓢꓶꓽ ꓗꓷ ꓪ ꓕꓽ ꓠꓲꓹ ꓢꓲ ꓡ ꓢꓲ ꓠꓲ ꓬꓲ ꓔꓯ ꓑ ꓫꓵ ꓔꓲꓸ ꓓꓳꓽ ꓦꓲ ꓡꓳ ꓐꓯ ꓥꓳ ꓡꓰ ꓔꓲꓸ ꓓꓳꓽ ꓦꓲ ꓡꓳ ꓐꓯ ꓕꓽ ꓠꓽ ꓠꓲ ꓬꓲ ꓠꓽ ꓠꓲ ꓣꓳ ꓐꓱ ꓮ ꓡꓲ ꓐꓯ ꓟꓽ ꓙꓲ ꓠꓹ ꓛꓳꓽ ꓒꓯꓹ ꓥꓳ ꓡꓰ ꓣꓳ ꓐꓱ ꓢ ꓔꓴ ꓥꓳ ꓡꓰ ꓣꓳ ꓐꓱ ꓛꓳꓽ ꓙꓳ ꓢꓴ ꓗ ꓣꓳ ꓥꓳ ꓡꓰ ꓖꓳ ꓡꓱ ꓔ ꓠꓴ ꓟ ꓠꓲ ꓓꓲꓽ ꓙꓽ ꓢꓴ ꓕꓲ ꓟ ꓗꓷ ꓠꓯ ꓖꓴꓽ ꓢꓴ ꓕꓲ ꓟ ꓠꓬꓲꓽ ꓗꓴꓸ ꓚ ꓟ ꓗꓪ ꓠꓯ ꓠꓲ ꓬꓲ ꓪꓽ ꓠꓽ ꓛꓳꓽ ꓙꓳ ꓢꓴ ꓗ ꓣꓳ ꓬꓲ ꓪꓴꓸ ꓕꓽ ꓠꓽ ꓠꓲ ꓛꓳꓽ ꓒꓯꓹ ꓖꓶ ꓟꓽ ꓥ ꓮꓽ ꓘꓶꓸ ꓮ ꓡꓯ ꓮꓽ ꓘꓶꓸ ꓢꓲ ꓠꓲꓽ ꓬꓰ ꓠꓴ ꓥꓳ ꓡꓰ ꓮꓽ ꓘꓶꓸ ꓪꓽ ꓡꓯꓽ ꓘꓳ ꓟ ꓛꓳꓽ ꓒꓯꓹ ꓟꓽ ꓥ ꓐꓯ ꓥꓳ ꓙꓲ ꓣꓴ ꓫꓵꓽ ꓥꓳ ꓡꓰ ꓬꓲ ꓔꓯ ꓬꓲ ꓙ ꓢꓴ ꓟ ꓛꓳꓽ ꓒꓯꓹ ꓥ꓿ ꓖꓳ ꓡꓱ ꓥ ꓟꓲ ꓥꓳ ꓡꓰ ꓮ ꓕꓽ ꓟꓶ ꓕꓽ ꓬꓲ ꓙ ꓠꓴ ꓗꓪ ꓕꓲ ꓧꓶꓸ ꓟꓽ ꓬꓲ ꓙ ꓪ ꓕꓽ ꓐꓯ ꓖꓶ ꓠꓯ ꓥꓳ ꓡꓰ ꓣꓳ ꓠꓽ ꓛꓳꓽ ꓙꓳ ꓢꓴ ꓗꓷ ꓡꓰ ꓓꓻ ꓥ꓿ ꓖꓳ ꓡꓱ ꓔ ꓠꓴ ꓟ ꓠꓬꓲ ꓣꓳ ꓜꓶꓻ ꓟ ꓗꓪ ꓥꓳ ꓡꓰ ꓮꓽ ꓘꓶꓸ ꓬꓰ ꓟꓴ ꓙꓲꓽ ꓙꓳˍ ꓥ ꓥꓳ ꓡꓰ ꓛꓳꓽ ꓒꓯꓹ ꓙꓲˍ ꓟ ꓛꓳꓽ ꓒꓯꓹ ꓐꓯ ꓕꓽ ꓠꓲ ꓠꓴ ꓠꓲꓹ ꓕꓱ ꓟ ꓮꓽ ꓘꓶꓸ ꓣꓱꓽ ꓬꓯꓼ ꓥ ꓐꓯ ꓥꓳ ꓡꓰ ꓠꓴ ꓠꓲꓹ ꓚꓰ ꓫꓱꓸ ꓤ ꓠꓲꓹ ꓥꓳ ꓡꓰ ꓙꓽ ꓗꓳ ꓠꓲꓹ ꓟ ꓡꓰ ꓟꓽ ꓞꓲ ꓮ ꓡꓲ ꓐꓯ ꓠꓬꓲ ꓔ ꓦ ꓡꓱ ꓐꓳ ꓧꓳ ꓠ ꓔ ꓥꓳ ꓡꓰ ꓕꓲ ꓣꓳ ꓛꓳꓽ ꓕꓲ ꓣꓳ ꓕꓲ ꓡꓰ ꓦ ꓡꓱ ꓐꓳ ꓧꓳ ꓠ ꓔ ꓮ ꓡꓲ ꓔ ꓢ ꓐꓯ ꓕꓽ ꓛꓳꓽ ꓒꓯꓹ ꓛꓲ ꓣꓳ ꓐꓯ ꓕꓽ ꓠꓽ ꓠꓲ ꓠꓴ ꓥ ꓠꓴ ꓠꓲꓹ ꓟ ꓥꓪ ꓠꓲꓹ ꓟ ꓕꓲ ꓓꓶꓽ ꓖꓴ ꓦ ꓠꓴ ꓑꓶꓸ ꓓꓴ ꓠꓲ ꓥꓳ ꓡꓰ ꓦ ꓡꓱ ꓕꓲ ꓣꓳ ꓛꓳꓽ ꓕꓲ ꓣꓳ ꓦ ꓡꓱ ꓐꓳ ꓧꓳ ꓠ ꓔ ꓕꓲ ꓣꓳ ꓛꓳꓽ ꓕꓲ ꓣꓳ ꓠꓴ ꓠꓲꓹ ꓕꓱ ꓟ ꓔꓯ ꓒ ꓐꓲ ꓖꓴ ꓩꓴ ꓠ ꓔ ꓐꓰ ꓫꓬꓼ ꓠꓯ ꓥꓳ ꓡꓰ ꓕꓲ ꓗ ꓕꓲ ꓣꓳ ꓕꓽ ꓠꓽ ꓠꓲ ꓣꓳ ꓮ ꓡꓲ ꓬꓲ ꓚꓬ ꓥ ꓐꓯ ꓕꓽ ꓠꓽ ꓠꓲ ꓥꓳ ꓡꓰ ꓣꓳ ꓜꓶꓻ ꓟ ꓗꓪ ꓣꓳ ꓮ ꓟꓶ ꓬꓲ ꓠꓬ ꓠꓴ ꓟ ꓥꓪ ꓚꓲ ꓛꓬ ꓖꓶ ꓗꓹ ꓥꓳ ꓡꓰ ꓕꓲ ꓗ ꓕꓲ ꓣꓳ ꓛꓳꓽ ꓒꓯꓹ ꓐꓯ ꓕꓽ ꓠꓽ ꓠꓲ ꓣꓳ ꓮꓽ ꓙꓵ ꓣꓳ ꓠꓲꓹ ꓟ ꓟ ꓔꓯ ꓦ ꓮꓽ ꓙꓵ ꓖꓴ ꓟꓽ ꓑꓶꓸ ꓔ ꓮ ꓔ ꓐꓯ ꓕꓲ ꓦꓬꓼ ꓤ ꓣꓳ ꓬꓲ ꓔꓯ ꓖꓴ ꓟꓽ ꓐ ꓡ ꓕꓲ ꓦꓬꓼ ꓟ ꓔ ꓬꓲ ꓮ ꓡꓲ ꓐꓯ ꓡꓰ ꓠꓲ ꓣꓳ ꓗꓷ ꓠꓯꓸ ꓠꓽ ꓗꓪ ꓛꓳꓽ ꓟ ꓔꓯ ꓢ ꓥꓳ ꓡꓰ ꓣꓳ ꓗꓷ ꓛꓳꓽ ꓙꓳ ꓢꓴ ꓛꓱꓼ ꓡ ꓥ ꓐꓯ ꓢꓲ ꓣꓳ ꓢꓷꓸ ꓕꓲ ꓗ ꓕꓲ ꓧꓶꓸ ꓮ ꓔꓯ ꓞꓰꓼ ꓦ ꓢꓲ ꓠꓲ ꓬꓲ ꓔꓯ ꓮ ꓔꓯ ꓖꓴ ꓩ ꓪꓴꓸ ꓡꓰ ꓣꓱꓽ ꓫꓬ ꓟꓯꓹ ꓖ ꓙꓳ ꓥꓳ ꓡꓰ ꓖꓳ ꓡꓱ ꓔ ꓠꓴ ꓟ ꓖꓳ ꓡꓱ ꓥ ꓟꓲ ꓣꓳ ꓦ ꓡꓱ ꓢꓴ ꓣꓳ ꓢꓲ ꓒꓽ ꓬꓰ-ꓢꓴ ꓐꓰ ꓣꓳ ꓙ ꓡꓯꓽ ꓘꓳ ꓦ ꓢꓲ ꓠꓬꓲ ꓪꓴ-ꓢ ꓠꓴ ꓠꓲꓹ ꓣꓳ ꓒ ꓐꓲ ꓪ ꓦ ꓕꓯ ꓠꓽ ꓠꓲ ꓣꓳ ꓠꓬ ꓦ ꓡꓱ ꓢꓴ ꓕꓲ ꓣꓳ ꓥ ꓕꓯ ꓠꓽ ꓠꓲ ꓠꓴ ꓠꓲꓹ ꓕꓱ ꓟ ꓔꓯ ꓣꓳ ꓒ ꓐꓲ ꓟꓳꓸ ꓐ ꓡ ꓠꓹ ꓢꓯꓼ ꓕꓴ ꓠꓹ ꓔ ꓥ ꓐꓯ ꓥ ꓥꓳ ꓡꓰ ꓛꓳꓽ ꓒꓯꓹ ꓛꓳ ꓤ ꓔꓯ ꓣꓳ ꓦ ꓡꓱ ꓢꓴ ꓠꓯꓸ ꓘꓴꓽ ꓗꓪ ꓟꓳꓸ ꓖꓶ ꓟ ꓡꓰ ꓟꓽ ꓞꓲ ꓣꓳ ꓟꓽ ꓦ ꓡꓱ ꓢꓴ ꓠꓯꓸ ꓘꓴꓽ ꓗꓪ ꓐꓰ ꓗꓪ ꓟꓲ ꓣꓳ ꓟꓳꓸ ꓖꓶ ꓠ ꓗꓹ ꓥ ꓐꓯ ꓢꓲ ꓠꓲ ꓐꓯ ꓦ ꓥꓳ ꓡꓰ ꓠꓬꓲꓽ ꓒꓳꓹ ꓠꓬꓲꓽ ꓖꓶ ꓬꓰ ꓟꓽ ꓓ ꓐꓯ ꓦ ꓡꓱ ꓢꓴ ꓠꓯꓸ ꓘꓴꓽ ꓗꓪ ꓕꓲ ꓫꓵ ꓟꓽ ꓦ ꓡꓱ ꓢꓴ ꓠꓯꓸ ꓘꓴꓽ ꓗꓪ ꓛꓳꓽ ꓒꓯꓹ ꓐꓰ ꓔ ꓡꓯꓽ ꓘꓳ ꓕꓯ ꓕꓲ ꓫꓵ ꓪꓴꓸ ꓡꓰ ꓬꓰ ꓠꓴ ꓟ ꓠꓲ ꓕꓽ ꓬꓰ ꓪ ꓝꓲ ꓐꓯ ꓢꓲ ꓠꓲ ꓐꓯ ꓦ ꓥꓳ ꓡꓰ ꓬꓲ ꓟꓶ ꓕꓯ ꓣꓳ ꓔꓱꓹ ꓠꓬꓲ ꓕꓯ ꓗꓳꓸ ꓡ ꓟ ꓣꓳ ꓮ ꓢꓲ ꓒꓽ ꓬꓰ-ꓢꓴ ꓛꓳꓽ ꓒꓯꓹ ꓐꓴ ꓬꓲ ꓪꓽ ꓝꓲ ꓓꓴ ꓐꓴ ꓮꓽ ꓝꓲ ꓓꓴ ꓒꓳ-ꓡꓳ ꓐꓴ ꓥꓳ ꓡꓰ ꓬꓲ ꓪꓽ ꓟꓸ ꓟꓲ ꓚ ꓟ ꓦꓬꓼ ꓠꓬꓲ ꓟ ꓗꓪ ꓣꓳ ꓡꓳꓸ ꓠꓬꓲ ꓕꓯ ꓠꓽ ꓠꓲ ꓥꓳ ꓡꓰ ꓢ ꓢ ꓐꓰ ꓙꓰˍ ꓟ ꓥ꓿ ꓕꓲ ꓟꓴꓽ ꓡꓰ ꓕꓲ ꓟꓴꓽ ꓗꓪ ꓛꓳ ꓒꓯꓹ ꓠꓲ ꓖꓰ ꓠ ꓗꓹ ꓣꓳ ꓪ ꓡꓰ ꓥꓳ ꓡꓰ ꓟꓳꓻ ꓓꓳ ꓜꓲꓽ ꓢꓲ ꓙꓰꓳ ꓫꓵꓽ ꓟ ꓥ ꓥꓳ ꓡꓰ ꓣꓳ ꓪ ꓡꓰ ꓢꓯꓼ ꓗꓷ ꓫꓵꓸ ꓢꓲ ꓙꓰꓳ ꓟ ꓥ꓿ ꓣꓳ ꓪ ꓡꓰ ꓧꓳ ꓫꓵꓽ ꓡꓯꓼ ꓜꓲꓽ ꓢꓲ ꓙꓰꓳ ꓟ ꓥ꓿ ꓬꓲ ꓪꓽ ꓠꓽ ꓠꓲ ꓕꓲ ꓟꓴꓽ ꓡꓰ ꓕꓲ ꓟꓴꓽ ꓟ ꓗꓪ ꓥꓳ ꓡꓰ ꓙꓬ ꓥꓳ ꓔꓳꓹ ꓢꓲ ꓠꓲ ꓛꓲ ꓔ ꓡꓰ ꓟꓽ ꓙꓳ ꓫꓵꓽ ꓟꓴꓽ ꓗꓪ ꓥ ꓟꓲ ꓬꓲ ꓪꓽ ꓖꓰ ꓠ ꓗꓹ ꓥ꓿ ꓜꓽ ꓓꓴ ꓟꓽ ꓙꓳ ꓠꓴ ꓟ ꓗꓪ ꓟꓴꓽ ꓗꓪ ꓥ ꓟꓲ ꓬꓲ ꓪꓽ ꓙꓰ ꓠ ꓗꓹ ꓥ ꓥꓳ ꓡꓰ꓿ ꓕꓲ ꓖ ꓡꓰ ꓕꓲ ꓗ ꓗꓪ ꓬꓲ ꓪꓽ ꓫꓸ ꓙꓵ ꓟꓶꓽ ꓙꓵ ꓓꓴ ꓔꓳꓹ ꓜꓳꓽˍ ꓟ ꓬꓲ ꓔꓶ ꓥ ꓕ ꓑꓳꓸ ꓗꓪ ꓥꓳ ꓡꓰ ꓬꓲ ꓪꓽ ꓙꓰˍ ꓥ ꓐꓯˍ ꓥ ꓥꓳ ꓡꓰ꓿ ꓬꓲ ꓪꓽ ꓪꓴꓸ ꓗꓪ ꓙꓰˍ ꓥ ꓐꓯˍ ꓥ ꓥꓳ ꓡꓰ꓿ ꓮꓽ ꓢꓳꓸ ꓔꓯ ꓣꓳ ꓐꓯ ꓗꓴꓸ ꓗꓷ ꓟ ꓒꓲ-ꓡꓲ-ꓟꓷ ꓕꓳ ꓶ ꓥꓳ ꓡꓰ 1 ꓕꓱ 23 24 ꓗꓪ ꓝꓲ ꓓꓴ ꓒꓳ-ꓡꓳ ꓠꓲ ꓥꓳ ꓡꓰ ꓬꓲ ꓛꓳꓽ ꓒꓯꓹ ꓬꓲ ꓢꓲ ꓒꓽ ꓬꓰ-ꓢꓴ ꓑꓶꓸ ꓓꓴ ꓐꓱ ꓔ ꓟ ꓬꓲ ꓛꓳꓽ ꓒꓯꓹ ꓐꓴ ꓔꓯ ꓒꓴꓽ ꓗꓹ ꓬꓲ ꓩ ꓥ ꓐꓯˍ ꓥ ꓥꓳ꓿ ꓣꓳ ꓔꓴ ꓗꓪ ꓝꓲ ꓓꓴ ꓒꓳ-ꓡꓳ ꓤꓶꓻ ꓦꓬꓼ ꓠꓬꓲ ꓗꓪ ꓣꓳ ꓡꓳꓸ ꓠꓬꓹ ꓕꓯ ꓠꓬ ꓬꓲ ꓠꓬ ꓕꓲ ꓗꓪ ꓡꓰ ꓕꓲ ꓗꓪ ꓗꓪ ꓙꓰ ꓢꓲ ꓠꓬꓲ ꓥꓳ ꓡꓰ ꓪꓴ-ꓢ ꓟꓵꓽ ꓢꓯꓼ ꓕꓵꓼ ꓬꓰ ꓪꓴ-ꓢ ꓐꓯ ꓘꓶ ꓬꓲ ꓚ ꓒꓱ ꓙꓰ ꓬꓰ ꓔꓯ ꓬꓲ ꓐꓱ ꓠꓽ ꓠꓲ ꓛꓳꓽ ꓒꓯꓹ ꓮꓽ ꓟꓯꓹ ꓙꓳˍ ꓥꓳ ꓡꓰ꓿ ꓛꓳꓽ ꓒꓯꓹ ꓮꓽ ꓟꓯꓹ ꓙꓳˍ ꓠꓽ ꓔꓯ ꓢ ꓘꓴ ꓜꓲ ꓞꓳ ꓮꓽ ꓟꓬꓹ ꓟ ꓔꓶ ꓔ ꓗꓪ ꓚꓳ ꓠꓲ ꓟꓸ ꓒ ꓥ ꓟꓲ ꓮꓽ ꓟꓯꓹ ꓙꓳˍ꓾ ꓟꓲꓽ ꓙꓲ ꓟꓴ ꓡꓴ ꓥ ꓟꓲ ꓮꓽ ꓟꓯꓹ ꓙꓳˍ꓾ ꓢꓲ ꓤ ꓥ ꓟꓲ ꓮꓽ ꓟꓯꓹ ꓙꓳˍ ꓟ ꓗꓪ ꓬꓲ ꓗꓹ ꓗꓹ ꓛꓲ ꓛꓲ ꓡꓰ ꓠꓲꓹ ꓒꓴ ꓒꓴˍ ꓡꓰ ꓬꓲ ꓒꓴꓽ ꓗꓹ ꓬꓰ ꓩꓴ ꓢꓲ ꓠꓬꓲ ꓛꓳꓽ ꓒꓯꓹ ꓐꓴ ꓠꓴ ꓪꓽ ꓪꓴ-ꓢ ꓠꓯꓸ ꓘꓴ ꓗꓪ ꓪꓴ-ꓢ ꓟꓲꓽ ꓬꓰ ꓔꓬ ꓟ ꓔꓯ ꓥꓪ ꓮꓽ ꓘꓶꓸ ꓗꓹ ꓛꓲ ꓥ ꓥꓳ ꓡꓰ꓿ ꓪꓴ-ꓢ ꓡꓰ ꓶꓼ ꓥꓳ ꓙꓱꓽ ꓖꓴ ꓝꓲ ꓐꓯ ꓢꓲ ꓬꓲ ꓥ ꓟꓲ ꓬꓲ ꓛꓳꓽ ꓒꓯꓹ ꓐꓴ ꓔꓯ ꓥꓳ ꓡꓰ ꓒꓴꓽ ꓗꓹ ꓬꓰ ꓢꓲ ꓠꓬꓲ ꓶꓼ ꓥꓳ ꓙꓱꓽ ꓖꓴ ꓟ ꓙꓳˍ ꓥ꓿ ꓖꓳ ꓟ ꓡꓰ ꓐꓰ ꓥꓳ ꓡꓰ ꓣꓳ ꓛꓳꓽ ꓠꓬ ꓕꓯ ꓣꓳ ꓤꓶꓻ ꓠꓯꓸ ꓘꓴ ꓗꓪ ꓣꓳ ꓛꓳꓽ ꓒꓯꓹ ꓚꓵ ꓕꓱ ꓟ ꓪ ꓠꓽ ꓟ ꓠꓬ ꓓꓽ ꓪꓴꓸ ꓠꓬ ꓣꓳ ꓪꓴ-ꓢ ꓐꓰ ꓙꓻ ꓡꓯꓽ ꓘꓳ ꓠ ꓗꓹ꓾ ꓪꓴ-ꓢ ꓐꓰ ꓣꓳ ꓛꓳꓽ ꓒꓯꓹ ꓬꓰ ꓠ ꓗꓹ ꓥ꓿ ꓠꓬꓲꓽ ꓬꓲꓼ ꓕꓲ ꓖꓲ ꓟ ꓠꓬ ꓥꓳ ꓡꓰ ꓣꓳ ꓛꓳꓽ ꓒꓯꓹ ꓛꓳꓽ ꓤ ꓔꓯ ꓠꓲꓹ ꓠꓴ ꓕꓯ ꓣꓳ ꓠꓲꓹ ꓟ ꓚꓵ ꓗꓪ ꓐꓰ ꓠꓲꓹ ꓠꓴ ꓠ ꓗꓹ ꓥ꓿ ꓥꓳ ꓡꓰ ꓦ ꓡꓱ ꓐꓳ ꓧꓪ ꓟ ꓠꓲꓹ ꓟ ꓗꓪ ꓐꓰ ꓠꓲꓹ ꓠꓴ ꓠ ꓗꓹ ꓥ꓿ ꓣꓳ ꓛꓳꓽ ꓒꓯꓹ ꓛꓳꓽ ꓤ ꓔꓯ ꓠꓲꓹ ꓠꓴ ꓕꓯ ꓣꓳ ꓦ ꓡꓱ ꓢꓴ ꓠꓯꓸ ꓘꓴ ꓗꓪ ꓕꓲ ꓫꓵꓽ꓾ ꓟꓽ ꓦ ꓡꓱ ꓢꓴ ꓠꓯꓸ ꓘꓴ ꓗꓪ ꓕꓲ ꓫꓵꓽ ꓕꓽ ꓬꓲꓼ ꓪꓽ ꓬꓲ ꓝꓲ ꓮ ꓡꓲ ꓔ ꓢ ꓐꓯ ꓕꓯ ꓠꓬ ꓣꓳ ꓦ ꓡꓱ ꓢꓴ ꓥ ꓐꓯ ꓟ ꓔꓯ ꓣꓳ ꓠꓲꓹ ꓟꓷꓽ ꓠꓷꓹ ꓗꓪ ꓚꓳ ꓐꓯ ꓓꓳ ꓟ ꓕꓯ ꓢ ꓣꓳ ꓣꓱꓽ ꓬꓰ ꓡ ꓟ ꓟꓬꓱꓽ ꓐꓶꓽ ꓘꓶꓽ ꓕꓱ ꓟ ꓚꓰ ꓗꓪ ꓚꓳ ꓠꓲ ꓟꓳꓸ ꓖꓶ ꓪ ꓝꓲ ꓥꓳ ꓡꓰ꓿ ꓕꓽ ꓬꓲ ꓟꓶꓽ ꓗꓪ ꓠꓽ ꓠꓲ ꓬꓴ-ꓔ ꓕꓳ ꓶ 20 ꓝꓲꓸ ꓟ ꓗꓪ ꓠꓲꓹ ꓠꓴ ꓛꓳꓽ ꓒꓯꓹ ꓐꓴ ꓮꓸ ꓓꓲꓽ ꓢꓲꓽ ꓫꓬ ꓟ ꓙꓵꓻ ꓠꓲꓹ ꓗꓪ ꓠꓴ ꓪꓽ ꓚꓲꓸ ꓛꓬ ꓔꓯ ꓜꓲꓻ ꓟꓴ ꓡ ꓝꓲ ꓢꓲ ꓢꓲꓽ ꓫꓬ ꓟ ꓦ ꓠꓯꓸ ꓗꓪ ꓪꓽ ꓘꓴ ꓪꓯꓼ ꓢꓲ ꓐꓯ ꓦ ꓥ ꓥꓳ ꓡꓰ꓿ ꓬꓴ-ꓔ 20 ꓝꓲꓸ ꓟ ꓗꓪ ꓠꓲꓹ ꓠꓴ ꓛꓳꓽ ꓒꓯꓹ ꓐꓴ ꓮꓸ ꓓꓲꓽ ꓢꓲꓽ ꓫꓬ ꓟ ꓙꓵꓻ ꓠꓲꓹ ꓗꓪ ꓠꓴ ꓪꓽ ꓚꓲꓸ ꓛꓬ ꓔꓯ ꓜꓲꓻ ꓟꓴ ꓡ ꓝꓲ ꓢꓲ ꓢꓲꓽ ꓫꓬ ꓟ ꓦ ꓠꓯꓸ ꓗꓪ ꓪꓽ ꓘꓴ ꓐꓯ ꓥ ꓥꓳ ꓡꓰ꓿ ꓣꓳ ꓢꓯꓸ ꓔꓬ ꓟ ꓣꓳ ꓜꓲꓻ ꓠꓯꓸ ꓘꓴ ꓗꓪ ꓬꓲ ꓟꓶꓽ ꓗꓪ ꓣꓳ ꓔꓳꓹ ꓜꓳꓽ ꓟ ꓫꓵꓽ ꓪꓴ ꓥ ꓕ ꓑꓳꓸ ꓗꓪ ꓣꓳ ꓬꓲ ꓟꓶꓽ ꓢꓰꓼ ꓗꓷ ꓕꓯ ꓠꓬ ꓪꓽ ꓘꓴˍ ꓟ ꓗꓪ ꓐꓰ ꓧꓪꓸ ꓡꓯꓽ ꓥ ꓥ ꓡꓰ꓿ ꓮ ꓟꓯ꓿ ꓪꓽ ꓘꓴˍ ꓟ ꓗꓪ ꓐꓰ ꓧꓪꓸ ꓡꓯꓽ ꓥ꓿ ꓙꓲˍ ꓟ ꓛꓳꓽ ꓒꓯꓹ ꓙꓳˍ ꓟꓽ ꓙꓲˍ ꓟ ꓛꓳꓽ ꓒꓯꓹ ꓙꓳˍ ꓐꓹ ꓟ ꓔꓯ ꓥ ꓡꓰ ꓣꓳ ꓒꓯꓼ ꓓꓴ ꓟꓽ ꓥ꓾ ꓪꓴ-ꓢ ꓡꓰ ꓒꓯꓼ ꓗꓷ ꓗꓪ ꓥ ꓥ ꓡꓰ꓿ ꓪꓽ ꓘꓴˍ ꓟ ꓕꓱ ꓟ ꓗꓪ ꓐꓰ ꓧꓪꓸ ꓡꓯꓽ ꓥ꓿ ꓣꓳ ꓕꓲ ꓘꓳꓼ ꓡꓱꓸ ꓗꓪ ꓣꓳ ꓧꓪꓸ ꓧꓪꓸ ꓐꓰ ꓗꓳꓸ ꓙꓰꓳ ꓥ ꓡꓰ꓿ ꓟꓲ ꓟꓲ ꓗꓪ ꓚꓳꓸ ꓠꓽ ꓠꓲ ꓣꓳ ꓛꓳꓽ ꓒꓯꓹ ꓔꓯ ꓡꓰ ꓣꓳ ꓛꓳꓽˍ ꓟ ꓬꓲ ꓠꓽ ꓠꓲ ꓙꓲˍ ꓟ ꓛꓳꓽ ꓒꓯꓹ ꓥ꓾ ꓬꓲ ꓠꓽ ꓠꓲ ꓟꓽ ꓙꓲˍ ꓟ ꓛꓳꓽ ꓒꓯꓹ ꓥ꓿ ꓢꓴ ꓔꓯ ꓟꓶꓸ ꓙꓬ ꓛꓳꓽˍ ꓟ ꓕꓯꓽ ꓢꓲ ꓠꓬ ꓣꓳ ꓚꓲ ꓛꓬ ꓡꓰ ꓢꓴ ꓐꓱ ꓛꓳꓽ ꓒꓯꓹ ꓚꓵ ꓥꓳ ꓪ꓾ ꓢꓴ ꓐꓱ ꓣꓳ ꓙꓲˍ ꓟ ꓛꓳꓽ ꓒꓯꓹ ꓥꓳ ꓪ꓾ ꓣꓳ ꓮ ꓡꓲ ꓡꓳ ꓫꓵꓽ ꓛꓳꓽ ꓒꓯꓹ ꓥ꓿ ꓥ ꓠꓬ ꓣꓳ ꓚꓲ ꓛꓬ ꓥ ꓟꓲ ꓥ ꓡꓰ ꓥꓪ ꓚꓲ ꓛꓬ ꓥ ꓟꓲ ꓠꓴ ꓚꓲ ꓛꓬ ꓥ ꓟꓲ ꓗꓳꓸ ꓡꓳ ꓡ ꓟ ꓗꓪ ꓣꓳ ꓞꓳ ꓜꓳ ꓗꓷ ꓟ ꓗꓪ ꓣꓳ ꓛꓳꓽ ꓒꓯꓹ ꓛꓳꓽ ꓤ ꓔꓯ ꓣꓳ ꓚꓲ ꓛꓬ ꓮ ꓡꓲ ꓟꓳꓸ ꓖꓶ ꓗꓷ ꓥ ꓡ ꓠꓹ ꓟ ꓘꓳ ꓫꓵꓽ ꓟ ꓗꓪ ꓥ ꓡꓰ ꓮ ꓟꓶ ꓞꓲ ꓠꓬꓲ ꓦ ꓗꓴꓸ ꓙꓰ ꓕꓯ ꓘꓳ ꓫꓵꓽ ꓟ ꓗꓪ ꓛꓲ ꓡꓳ꓿ ꓘꓳ ꓫꓵꓽ ꓟ ꓗꓪ ꓚꓳꓸ ꓕꓽ ꓠꓽ ꓠꓲ ꓥꓪ ꓡꓰ ꓠꓲ ꓮ ꓡꓲ ꓐꓰ ꓛꓳꓽ ꓒꓯꓹ ꓙꓲˍ ꓟ ꓛꓳꓽ ꓒꓯꓹ ꓙꓲ ꓒꓬꓱꓼ ꓡ ꓠꓹ ꓟ ꓮ ꓡꓲ ꓢꓯꓼ ꓕꓴ ꓠ ꓗꓹ ꓥ ꓥ ꓡꓰ꓿ ꓮ ꓡꓲ ꓐꓰ ꓪꓴ-ꓢ ꓔꓯ ꓙꓲ ꓗꓴ ꓠ ꓗꓹ ꓥ꓿ ꓮ ꓡꓲ ꓐꓰ ꓪꓴ-ꓢ ꓐꓰ ꓛꓳꓽ ꓒꓯꓹ ꓬꓰ ꓗꓷ ꓗꓸ ꓠꓯ ꓣꓳ ꓠꓲꓹ ꓠꓴˍ ꓟ ꓣꓳ ꓛꓳꓽ ꓒꓯꓹ ꓛꓳꓽ ꓤ ꓐꓴ ꓐꓰ ꓟꓽ ꓥ ꓠꓬ ꓟꓽ ꓦ ꓡꓱ ꓢꓴ ꓗꓳ ꓡꓳ ꓗꓪ ꓣꓳ ꓛꓳꓽ ꓒꓯꓹ ꓛꓳꓽ ꓤ ꓐꓴ ꓐꓰ ꓮ ꓡꓲ ꓐꓰ ꓙꓻ ꓡꓰ ꓘꓳ ꓠ ꓗꓹ꓾ ꓮ ꓡꓲ ꓐꓰ ꓔꓱꓹ ꓚꓵˍ ꓟ ꓛꓳꓽ ꓒꓯꓹ ꓚꓵ ꓟꓳꓸ ꓖꓶ ꓐ ꓡ ꓐꓯ ꓠꓴ ꓟ ꓣꓳ ꓔꓱꓹ ꓣꓳ ꓚꓲ ꓛꓬ ꓥ ꓟꓲ ꓥ ꓡꓰ ꓫꓬꓼ ꓑꓱ ꓚꓰ ꓓꓴ ꓬꓰ ꓡꓯ ꓥ ꓡꓰ ꓗꓳꓸ ꓡꓳ ꓡ ꓟ ꓗꓪ ꓗꓳꓸ ꓙꓰ ꓟ ꓠꓬꓲ ꓗꓳꓸ ꓙꓰ ꓪꓴꓸ ꓖꓴ ꓡꓯ ꓥ ꓟꓲ ꓘꓳ ꓫꓵꓽ ꓗꓪ ꓚꓳꓸ ꓠꓽ ꓠꓲ ꓠꓲꓹ ꓟ ꓫꓵꓽ ꓞꓳ ꓤ ꓫꓵꓽ ꓥ ꓡꓰ ꓬꓲ ꓝꓲ ꓠꓲ ꓣꓳ ꓘꓳ ꓫꓵꓽ ꓟ ꓗꓪ ꓡꓯ ꓧꓪꓸ ꓧꓪꓸ ꓐꓰ ꓘꓳ ꓣꓴˍ ꓟ ꓡꓰ ꓟꓽ ꓞꓲ ꓣꓳ ꓚꓲ ꓛꓬ ꓥ ꓟꓲ ꓥ ꓡꓰ ꓞꓳ ꓤ ꓫꓵꓽ ꓒꓬꓱꓼ ꓡ ꓠꓹ ꓟ ꓣꓳ ꓢꓯꓼ ꓕꓴ ꓙꓰ ꓓꓴ ꓬꓰ ꓡꓯ ꓐꓯ ꓢꓲ ꓠꓲ ꓟꓲ ꓟꓶꓽ ꓘꓶꓽ ꓝꓲ ꓗꓪ ꓛꓳꓽ ꓒꓯꓹ ꓥ ꓡꓰ ꓐꓯˍ ꓟ ꓗꓪ ꓐꓰ ꓣꓳ ꓢꓯꓼ ꓖꓶ ꓗꓷ ꓟ ꓕꓱ ꓗꓪ ꓛꓲ ꓡꓰ ꓥꓳ꓿ ꓮꓽ ꓙꓵ ꓢꓴ ꓠꓹ ꓠꓹ ꓢꓴ ꓔꓯ ꓢꓲ ꓗꓪ ꓥ ꓟꓲ ꓪꓴ-ꓢ ꓡꓰ ꓢꓲ ꓡꓲ ꓟ ꓶꓼ ꓥꓳ ꓙꓱꓽ ꓗꓷ ꓝꓲ ꓧꓪꓸ ꓧꓪ꓿